ꓢꓲ ꓒꓽ ꓠꓯꓸꓼ ꓗꓪ ꓮꓽ ꓙꓵ ꓢꓴ ꓔꓯ ꓧꓪꓸ ꓧꓪ꓿ ꓢꓲ ꓒꓽ ꓠꓯꓸꓼ ꓗꓪ ꓮꓽ ꓙꓵ ꓢꓴ ꓔꓯ ꓧꓪꓸ ꓧꓪ꓿ ꓮꓽ ꓘꓶꓸ ꓠꓲꓹ ꓘꓪꓽ ꓫꓵˍ ꓡꓳ꓿ ꓮꓸ ꓫꓵ ꓑꓶꓸ ꓓꓴ ꓪꓴ-ꓢ ꓠꓬ ꓙꓲˍ ꓡꓳ꓿ ꓪꓴ-ꓢ ꓠꓬ ꓪꓽ ꓠꓬꓲˍ ꓡꓳ꓿ ꓪꓴ-ꓢ ꓢꓯꓼ ꓪꓽ ꓗꓪ ꓐꓰ ꓣꓳ ꓢꓲ ꓒꓽ ꓠꓯꓸꓼ ꓗꓪ ꓠꓬꓲꓸ ꓠꓬꓲ ꓣꓳ ꓢꓯꓸ ꓔꓬ ꓢꓲ ꓦ ꓐ ꓕꓲ ꓟ ꓗꓪ ꓕꓲ ꓧꓪꓹ ꓣꓳ ꓘꓴ ꓜꓲ ꓞꓳ ꓕꓱ ꓡꓱ ꓜꓲꓼ ꓡꓯꓽ ꓘꓳ ꓪ ꓟ ꓑꓶꓸ ꓓꓴ ꓣꓳ ꓮꓽ ꓙꓵ ꓠꓬ ꓟ ꓠꓯꓸ ꓫꓸ ꓟꓳˍ꓿ ꓪꓴ-ꓢ ꓔꓯ ꓫꓸ ꓟꓳ ꓐꓰ ꓐꓯ ꓙꓰ ꓙꓳˍ ꓟ ꓥꓳ꓿ ꓪꓴ-ꓢ ꓗꓪ ꓐꓰ ꓢꓯꓸ ꓔꓬ ꓟ ꓟꓽ ꓥ ꓠꓬ ꓥꓪ ꓟꓽ ꓐ ꓡ꓿ ꓥ ꓟꓽ ꓥ ꓫꓬꓹ ꓧꓪ ꓤ ꓐꓴ ꓟꓴꓽ ꓖꓪ ꓖꓪ ꓟ ꓕꓲ ꓛꓲ ꓕꓲ ꓤꓶꓽ ꓗꓪ ꓡꓳꓸ ꓠꓬꓲ ꓕꓯ ꓟꓸ ꓟꓲ ꓔꓯ ꓖꓶ ꓬꓯꓼ ꓣꓳ ꓢꓯꓸ ꓔꓬ ꓟ ꓮꓽ ꓚꓵ ꓔꓯ ꓖꓶ ꓕꓱ ꓡꓱ ꓬꓯꓼ꓿ ꓮ ꓡꓲ ꓠꓬꓲ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓗꓪ ꓣꓳ ꓬꓲ ꓓꓴ ꓟꓬꓱꓽ ꓮꓽ ꓘꓶꓸ ꓙꓳˍ ꓥ꓿ ꓬꓲꓼ ꓤ ꓠꓬꓲ ꓤ ꓐꓴ ꓥꓪ ꓚꓲ ꓛꓬ ꓔꓳꓹ ꓜꓳꓽˍ ꓟ ꓔꓲꓸ ꓤ ꓢꓷꓸ ꓙ ꓟꓳ ꓙ ꓠꓲ ꓗꓳꓸ ꓡ ꓟ ꓢꓲ ꓒꓽ ꓦꓬꓼ ꓠꓬꓲ ꓟꓶꓼ ꓘꓶꓼ ꓠꓬꓲꓽ ꓙꓵꓹ ꓗꓪ ꓥꓪ ꓚꓲ ꓛꓬ ꓐꓲ-ꓢꓲ-ꓓ ꓗꓪ ꓐꓰ ꓬꓲꓼ ꓡ ꓕꓯ ꓡꓳ ꓒꓳ ꓫꓵꓸ ꓔ ꓟ ꓑꓶꓸ ꓓꓴ ꓡꓳ ꓒꓳ ꓔꓳꓽ ꓔ ꓟ ꓕꓲ ꓛꓱꓽ ꓗꓪ ꓟꓽ ꓡꓳ ꓘꓪ ꓢꓶꓽ ꓔ ꓬꓰ ꓐꓯ ꓥꓳ ꓟꓽ ꓥ꓿ ꓬꓲ ꓬꓰ ꓐꓯ ꓡꓰ ꓐꓯ ꓐꓶꓽ ꓡꓰ ꓟ ꓑꓶꓸ ꓓꓴ ꓠꓬꓲ ꓡꓳ ꓒꓳ ꓟ ꓢ ꓗꓪ ꓗꓪ ꓡꓰꓳ꓿ ꓥꓪ ꓧꓶ ꓮ ꓡꓲ ꓗꓪ ꓙꓰ ꓡꓰ ꓟꓽ ꓢꓷꓸ꓾ ꓔꓯꓹ ꓡꓳ ꓗꓷ ꓐꓯ ꓐꓯ ꓠ ꓔꓯ ꓐꓱ ꓐꓯ ꓠ ꓔꓯ ꓟꓽ ꓢꓷꓸ꓿ ꓦ ꓠ ꓕꓲ ꓮ ꓡ ꓚꓬꓼ ꓠ ꓕꓲ ꓟꓽ ꓢꓷꓸ ꓗꓷ ꓡꓰꓳ꓿ ꓥꓪ ꓮ ꓡꓲ ꓕꓲ ꓛꓱꓽ ꓗꓪ ꓙꓰ ꓔꓬ ꓚꓳ ꓑꓳꓸ ꓥ ꓗ ꓑꓳꓸ ꓥ ꓔ ꓔ ꓥ ꓐꓯ ꓟ ꓥꓪ ꓟꓽ ꓢꓷꓸ ꓡꓰꓳ꓿ ꓖꓳ ꓡꓱ ꓐꓯ ꓥꓪ ꓕꓲ ꓓꓴꓽ ꓙꓽ ꓑꓬ ꓡ ꓞꓳ ꓠꓬ ꓕꓲ ꓪꓰ ꓠ ꓕꓲ ꓗꓪ ꓥꓳ ꓕꓲ ꓠ ꓕꓲ ꓗꓪ ꓢꓯꓼ ꓟꓬ ꓞꓷꓹ ꓐ ꓡ ꓐꓷ꓾ ꓖꓴ ꓡꓰ ꓐ ꓡ ꓐꓷ ꓟꓯꓸ ꓟ ꓥꓪ ꓠꓲꓹ ꓟ ꓗꓪ ꓔꓶ ꓔꓶ ꓖꓴ ꓡꓰ ꓓꓴꓽ ꓙꓽ ꓓꓳ ꓡ ꓢꓲ ꓐꓹ ꓐ ꓪꓴ-ꓢ ꓠꓴ ꓔꓯ ꓮꓽ ꓘꓶꓸ ꓐꓳ ꓟꓳ ꓪ꓿ ꓥꓪ ꓢꓯꓼ ꓟꓬ ꓐꓰ ꓥꓪ ꓪꓴꓽ ꓔꓳ ꓥꓪ ꓧꓪꓽ ꓬꓲ ꓫꓵꓽ ꓬꓲ ꓙꓰ ꓔꓯ ꓟꓽ ꓗꓷ ꓡꓰ ꓝꓲ ꓟ ꓑꓶꓸ ꓓꓴ ꓪꓴ-ꓢ ꓔꓯ ꓥꓪ ꓐꓳ ꓟꓳ꓿ ꓪꓴ-ꓢ ꓠꓲ ꓜꓶꓻ ꓙꓳ ꓝꓲˍ ꓟ ꓑꓶꓸ ꓓꓴ ꓠꓴ ꓟꓬꓱꓽ ꓮꓽ ꓘꓶꓸ ꓬꓰ ꓠ ꓔ ꓢꓲꓽ ꓥ ꓐꓰ ꓪꓴ-ꓢ ꓡꓰ ꓣꓳ ꓔꓯ ꓐꓯ ꓖꓶ ꓡ ꓟ ꓫꓱ ꓫꓱ ꓕꓱ ꓡꓱ ꓗꓷ ꓡꓰ ꓟ ꓑꓶꓸ ꓓꓴ ꓥꓪ ꓪꓴ-ꓢ ꓔꓯ ꓮꓽ ꓘꓶꓸ ꓐꓳ ꓟꓳ ꓔꓬ꓿ ꓫꓬꓼ ꓧꓪ ꓤ ꓐꓴ ꓢꓯꓼ ꓖꓶ ꓠꓲꓹ ꓫꓵ꓿ ꓠꓴ ꓢꓯꓸ ꓔꓬ ꓟ ꓥꓪ ꓢꓯꓸ ꓔꓬ ꓟ ꓮꓽ ꓙꓵ ꓠꓽ ꓪꓴ-ꓢ ꓗꓪ ꓐꓰ ꓥ ꓢꓲ ꓪꓴ-ꓢ ꓗꓪ ꓐꓰ ꓥ ꓟ ꓐꓰ ꓕꓲ ꓡꓰ ꓣꓳ ꓢꓯꓸ ꓔꓬ ꓐ ꓡ ꓟ ꓗꓪ ꓣꓳ ꓟꓬꓱꓽ ꓬꓰ ꓠ ꓔ ꓟ ꓢꓯꓼ ꓕꓴ ꓠ ꓔ ꓟ ꓮ ꓟꓬꓹ ꓙꓳˍ ꓡꓳ꓿ ꓮꓸ ꓫꓵ ꓗꓪ ꓙꓳˍ꓾ ꓣꓳ ꓘꓳ ꓘꓳ ꓗꓪ ꓥ ꓦꓲ ꓘꓳ ꓗꓪ ꓙꓳˍ ꓟ ꓙꓳˍ꓾ ꓙꓳˍ ꓡꓳ꓿ ꓟꓲ ꓔ ꓢꓴ ꓗꓪ ꓙꓳˍ ꓟ ꓙꓳˍ꓾ ꓩꓯ ꓟꓲ ꓡꓲ ꓗꓪ ꓙꓳˍ ꓟ ꓙꓳˍ꓾ ꓙꓳˍ ꓡꓳ꓿ ꓮ ꓪꓴꓽ ꓚꓬ ꓝꓲ ꓗꓪ ꓙꓳˍ ꓟ ꓙꓳˍ꓾ ꓙꓳˍ ꓡꓳ꓿ ꓮ ꓪꓴꓽ ꓘꓴ ꓜꓲ ꓞꓳ ꓗꓪ ꓙꓳˍ ꓟ ꓙꓳˍ꓾ ꓙꓳˍ ꓡꓳ꓿ ꓢꓲ ꓒꓽ ꓟꓲ ꓗꓪ ꓢꓯꓼ ꓕꓴ ꓠꓹ ꓟ ꓙꓳˍ ꓟ ꓙꓳˍ꓾ ꓙꓳˍ ꓡꓳ꓿ ꓮ ꓡꓲ ꓠꓬꓲ ꓥꓪ ꓚꓲ ꓛꓬ ꓥ ꓟꓲ ꓕꓲ ꓝꓸ ꓕꓱ ꓡꓱ ꓧꓪꓸ ꓛꓲ ꓓꓴ ꓙꓳ ꓡꓰꓳ꓿ ꓢꓯꓼ ꓟꓬ ꓕꓱ ꓟ ꓔꓯ ꓥꓪ ꓡꓰ ꓚꓬꓴ ꓙ ꓡ ꓟ ꓑꓶꓸ ꓓꓴ ꓠꓬꓲꓸ ꓠꓬꓲ ꓣꓳ ꓮꓽ ꓙꓵ ꓢꓴ ꓕꓱ ꓡꓱ ꓟꓳꓻ ꓡꓯꓽ ꓘꓳ ꓢꓲ ꓪꓴ-ꓢ ꓐꓯ ꓘꓶꓽ ꓗꓪ ꓐꓰ ꓕꓲ ꓙꓻ ꓡꓯꓽ ꓘꓳˍ ꓟ ꓬꓲ ꓙꓲ ꓬꓲ ꓪꓰ ꓡ ꓕꓱ ꓡꓱ ꓟꓶˍ ꓟ ꓕꓱ ꓟ ꓠꓯ ꓪꓴ-ꓢ ꓗꓪ ꓐꓰ ꓥꓳ꓿ ꓟꓸ ꓒ ꓠꓲ ꓥ ꓟꓲ ꓠꓴ ꓟꓲ ꓟꓲ ꓠꓬ ꓣꓳ ꓘꓴ ꓜꓲ ꓞꓳ ꓥꓪ ꓟ ꓛꓳꓽ ꓟ ꓕꓱ ꓡꓱ ꓪꓽ ꓘꓴˍ ꓟ ꓬꓲ ꓙꓲ ꓛꓲ ꓡꓳ꓿ ꓮ ꓡꓲ ꓠꓬꓲ ꓠꓴ ꓚꓳ ꓒꓯꓹ ꓠꓴ ꓥ ꓟꓲ ꓔꓲ ꓖꓴ ꓡꓰ ꓢꓯꓼ ꓕꓴ ꓡꓯ ꓐꓯ ꓟ ꓑꓶꓸ ꓓꓴ ꓥꓪ ꓢꓯꓼ ꓐꓽ ꓡ ꓐꓯˍ ꓟꓲ ꓪꓴ-ꓢ ꓟꓲꓽ ꓗꓪ ꓠꓬ ꓥꓪ ꓟꓽ ꓧꓳ ꓧꓳ ꓕꓱ ꓡꓱ ꓘꓴꓻ ꓣꓴ ꓔ ꓟ ꓥꓳ꓿ ꓖꓳ ꓡꓱ ꓠꓬꓲ ꓠꓬꓲꓸ ꓠꓬꓲ ꓣꓳ ꓮꓽ ꓚꓲꓸ ꓢꓴ ꓓꓵꓽ ꓙ ꓠꓬꓲ ꓡꓯ ꓣꓳ ꓢꓯꓸ ꓔꓬ ꓟ ꓗꓪ ꓬꓰ ꓐ ꓡ ꓟ ꓦꓬꓼ ꓠꓬꓲ ꓗꓪ ꓣꓳ ꓢꓯꓼ ꓕꓴ ꓙꓰ ꓡꓯ꓿ ꓣꓳ ꓧꓪ ꓗꓳ ꓓꓵ ꓡꓳꓹ ꓬꓰ ꓣꓳ ꓬꓰ ꓟꓽ ꓐ ꓡ ꓠꓻ ꓤ ꓒꓬꓽ ꓔꓳꓹ ꓜꓳ ꓕꓯ ꓠꓴ ꓢꓯꓼ ꓕꓴ ꓠꓲꓹ ꓫꓵ ꓥ ꓟꓲ ꓐ ꓡ ꓟꓽ ꓐ ꓡ꓾ ꓟꓽ ꓐ ꓡꓳ꓿ ꓖꓳ ꓡꓱ ꓠꓬꓲ ꓟꓸ ꓟꓲ ꓕꓱ ꓟ ꓠꓬꓲꓸ ꓠꓬꓲ ꓮꓽ ꓢꓳ ꓣꓳ ꓗꓳ ꓡꓱ ꓔꓱꓹ ꓘꓳ ꓞꓳ ꓗꓪ ꓥ ꓟꓲ ꓟꓴꓽ ꓖꓪ ꓫꓱꓸ ꓖꓶˍ ꓟ ꓕꓱ ꓟ ꓔꓯ ꓮꓽ ꓗꓶꓸ ꓟꓸ ꓟꓲ ꓖꓶ ꓬꓯꓼ ꓮ ꓡꓯꓼ ꓫꓵ ꓠꓴ ꓕꓱ ꓡꓱ ꓑ ꓙꓽ ꓡ ꓥꓳ꓿ ꓳ ꓡꓱ ꓠꓬꓲ ꓢꓯꓼ ꓕꓴ ꓠꓯꓹ ꓟ ꓕꓱ ꓡꓱ ꓐꓯ ꓢꓲ ꓟꓸ ꓟꓲ ꓕꓯ ꓟ ꓣꓳ ꓢꓲ ꓡꓰ ꓢꓯꓼ ꓖꓶ ꓡꓯꓽ ꓘꓳ ꓠꓲꓹ ꓫꓵˍ ꓥ꓿ ꓠꓴ ꓪꓽ ꓣꓳ ꓮꓽ ꓙꓵ ꓟꓽ ꓢꓯꓼ ꓕꓴ ꓔꓬ ꓥꓪ ꓟꓽ ꓐꓯ ꓥ꓿ ꓦꓲ ꓘꓴꓽ ꓐꓱ ꓶ 우 ꓓꓴ ꓡꓰ ꓠꓬꓲꓽ ꓐꓶꓽ ꓐꓯ ꓥꓪ ꓡꓳꓹ ꓒ ꓠꓲ ꓐꓯ ꓠꓬ ꓟꓽ ꓥ꓿ 우 ꓓꓴ ꓕꓯ ꓠꓬ ꓟꓽ ꓟꓶ ꓕꓲ ꓧꓪ ꓟ ꓢꓯꓼ ꓕꓴ ꓔꓬ ꓥ ꓟ ꓥ ꓫꓬꓹ ꓧꓪ ꓤ ꓐꓴ꓿ ꓮ ꓪꓴꓽ ꓦꓲ ꓘꓴꓽ ꓙꓳ ꓤ ꓠꓹ ꓟ ꓦꓲ ꓘꓴꓽ ꓤ ꓫꓱꓹ ꓤ ꓠꓱ ꓤ ꓠꓹ ꓟ ꓥ ꓟ ꓥ ꓢꓯꓼ ꓕꓴ ꓔꓬ ꓡꓳ꓿ ꓝꓮꓲ ꓟꓽ ꓞꓲ ꓮ ꓪꓴꓽ ꓘꓴ ꓢꓴ ꓗꓪ ꓙꓲ-ꓢꓴ ꓡꓳꓸ ꓢꓴ ꓐꓴ ꓐꓯ ꓠꓬ ꓟꓶ ꓘꓶꓽ ꓠꓯꓼ ꓢꓯꓼ ꓕꓴˍ ꓟ ꓐꓯ ꓖꓴ ꓟꓽ ꓓ ꓥ꓿ ꓪꓴ-ꓢ ꓟꓲꓽ ꓗꓪ ꓗꓳ ꓐꓳ ꓔ ꓐꓳ ꓘꓶꓸ ꓖꓶ ꓡꓯꓽ ꓘꓳ ꓬꓲꓼ ꓠꓬꓲꓸ ꓖꓶ ꓪꓴ-ꓢ ꓟꓲꓽ ꓬꓰˍ ꓟ ꓶꓼ ꓓꓳ ꓚ ꓬꓲ ꓫꓵꓽ ꓬꓲ ꓙꓰ ꓗꓪ ꓢꓯꓼ ꓕꓴˍ ꓟ ꓮꓽ ꓘꓶꓸ ꓙꓳ꓿ ꓖꓳ ꓡꓱ ꓠꓬꓲ ꓫꓬꓼ ꓧꓪ ꓤ ꓐꓳ ꓕꓱ ꓟ ꓠꓬ ꓟꓽ ꓢꓯꓼ ꓕꓴ ꓟꓽ ꓓ ꓟ ꓥ ꓐꓷ꓿ ꓣꓳ ꓖꓳ ꓡꓱ ꓢꓯꓼ ꓕꓴ ꓪ ꓮ ꓡꓲ ꓠꓬꓲ ꓠꓬꓲ ꓒꓲ-ꓕꓱ ꓕꓳ ꓶ ꓕꓲ ꓕꓱ ꓟ ꓕꓲ ꓞꓲ ꓝꓲꓸ ꓐꓰ ꓞꓲ ꓕꓲ ꓝꓲꓸ ꓗꓪ ꓔꓯ ꓵ ꓥꓳ꓿ ꓠꓬꓲ ꓒꓲ-ꓕꓱ ꓕꓳ ꓶ ꓕꓲ ꓕꓱ ꓟ ꓞꓲ ꓝꓲꓸ ꓐꓰ ꓞꓲ ꓕꓲ ꓝꓲꓸ꓿ ꓮꓽ ꓙꓵ ꓑ ꓙꓽ ꓠꓹ ꓕꓱ ꓗꓪ ꓐꓰ ꓵ ꓩꓴ ꓡ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓪꓽ ꓔꓯ ꓘꓴ ꓔ ꓟ ꓐꓰ ꓢꓲ ꓔ ꓟ ꓚꓱꓹ ꓗꓪ ꯊꓶ ꓡꓰ ꓝꓲ ꓠꓹ ꓟ ꓪꓸ ꓜꓲ ꓢꓯꓼ ꓕꓵꓼ ꓠꓴ ꓪꓽ ꓕꓱ ꓟꓬ ꓫꓵꓽ ꓬꓰ ꓕꓯ ꓠꓽ ꓮ ꓕꓯˍ ꓟꓲ ꓟꓽ ꓡꓱꓸ ꓙꓰ ꓙꓰ ꓣꓳ ꓢꓲ ꓒꓽ ꓐꓰ ꓚꓬꓴ ꓙ ꓢꓴ ꓬꓰ-ꓢꓴ ꓙꓲ-ꓢꓴ ꓬꓲ ꓔꓲ ꓞꓲꓼ ꓕꓲ ꓑ ꓟ ꓗꓴꓷꓼ ꓗꓪ ꓗꓽ ꓔ ꓓꓴ ꓟꓽ ꓙꓳ ꓙꓳ ꓠꓴ ꓪꓽ ꓔꓯ ꓓꓴꓽ ꓡꓰ ꓝꓲˍ ꓥꓳ꓿ ꓮ ꓟꓯ꓿ ꓗꓽ ꓔ ꓓꓴ ꓟꓽ ꓙꓳ ꓙꓳ ꓓꓴꓽ ꓡꓰ ꓝꓲˍ ꓥꓳ꓿ ꓠꓬꓲꓸ ꓠꓬꓲ ꓡ ꓞꓳ ꓮꓽ ꓘꓶꓸ ꓐꓯ ꓗꓪ ꓥꓪ ꓥ ꓟꓲ ꓦ ꓡꓱ ꓢꓴ ꓥꓳ ꓡꓯ꓾ ꓘꓶꓸ ꓢꓲ ꓔꓲ ꓬꓰ ꓥꓳ꓿ ꓖꓳ ꓡꓱ ꓥ ꓟꓲ ꓣꓳ ꓫꓱꓽ ꓚꓱꓹ꓾ ꓣꓳ ꓙꓲ ꓚꓱꓹ꓾ ꓣꓳ ꓦ ꓡꓱˍ ꓟ ꓚꓱꓹ ꓔꓯ ꓧꓶꓸ ꓧꓶꓸ ꓢꓲ ꓫꓱꓽ ꓔꓬ ꓟ꓾ ꓟꓽ ꓛꓳ ꓔꓬ ꓟ꓾ ꓟꓽ ꓖꓼ ꓔꓬ ꓟ ꓐꓯ ꓖꓴ ꓟꓽ ꓓ꓿ ꓫꓬꓹ ꓧꓪ ꓤ ꓐꓴ ꓠꓬꓲꓸ ꓠꓬꓲ ꓣꓳ ꓜꓲꓼ ꓛꓲ ꓡ ꓢꓴ ꓮꓽ ꓚꓵꓸ ꓠꓬ ꓣꓳ ꓦ ꓡꓱ ꓚꓱꓹ ꓗꓪ꓾ ꓣꓳ ꓙꓲ ꓚꓱꓹ ꓗꓪ ꓕꓶꓻ ꓡꓰ ꓔꓬ ꓥꓳ ꓐꓰ ꓥꓪ ꓕꓱ ꓡꓱ ꓙꓽ ꓡꓳ꓿ ꓮ ꓠꓬꓲ ꓕꓲ ꓘꓶꓽ ꓗꓪ ꓘꓴ ꓔ ꓟ ꓐꓰ ꓢꓲ ꓔ ꓟ ꓗꓪ ꓕꓶꓻ ꓡꓰ ꓠꓹ ꓟ ꓢꓯꓼ ꓕꓵꓼ ꓮꓽ ꓢꓳ ꓣꓳ ꓠꓲꓹ ꓠꓴ ꓟ ꓣꓳ ꓗꓳ ꓡꓱ ꓘꓴ ꓢꓳ ꓗꓪ ꓢꓲ ꓒꓽ ꓠꓬ ꓮꓽ ꓟ ꓡꓯꓸ ꓘꓴ ꓔꓬ ꓐꓯ꓾ ꓣꓳ ꓔꓯ ꓘꓴ ꓔꓬ ꓡꓳ꓿ ꓠꓬꓲꓸ ꓠꓬꓲ ꓣꓳ ꓔꓯ ꓘꓴ ꓢꓴ ꓠꓬ ꓪꓴ-ꓢ ꓥꓳ꓿ ꓫꓬꓹ ꓧꓪ ꓤ ꓐꓴ ꓣꓳ ꓔꓯ ꓢꓲ ꓔ ꓢꓴ ꓡꓰ ꓣꓳ ꓪꓴ-ꓢ ꓥꓳ꓿ ꓬꓰ-ꓩꓴ-ꓢꓴ ꓕꓳ ꓗꓪ ꓡꓰ ꓐꓯ ꓕꓲ ꓕꓱ ꓡꓲ ꓝꓲꓸ ꓗꓪ ꓟꓵ ꓟꓽ ꓔꓶ ꓟꓲ ꓟꓽ ꓔꓶ ꓕꓯ ꓡꓰ ꓡꓰ ꓐꓯ ꓣꓳ ꓔꓯ ꓢꓲ ꓔ ꓡꓳ꓿ ꓣꓳ ꓔꓯ ꓢꓲ ꓔ ꓘꓴ ꓔ ꓟ ꓑꓶꓸ ꓓꓴ ꓬꓰ-ꓢꓴ ꓙꓲ-ꓢꓴ ꓡꓰ ꓬꓲꓻ ꓐꓲ ꓡꓰ ꓢꓲ ꓠꓬꓲꓸ ꓠꓬꓲ ꓣꓳ ꓠꓬ ꓣꓱꓽ ꓛꓰ ꓗꓪ ꓓꓴꓽ ꓙꓰ ꓟꓶ ꓡꓰꓳ꓿ ꓥ ꓟꓽ ꓥ ꓫꓬꓹ ꓧꓪ ꓤ ꓐꓴ ꓘꓴ ꓜꓲ ꓞꓳ ꓗꓪ ꓓꓴꓽ ꓙꓰ ꓟꓶ ꓡꓰꓳ꓿ ꓪꓴ-ꓢ ꓤ ꓠꓱ ꓬꓰ ꓪ ꓡꓰꓳ ꓕꓱ ꓑꓱꓽ ꓟꓽ ꓑꓱꓽ ꓫꓬꓹ ꓧꓪ ꓤ ꓐꓴ ꓮꓽ ꓘꓶꓸ ꓑꓱꓽ ꓡꓳ꓾ ꓮꓽ ꓘꓶꓸ ꓗꓹ ꓛꓲ ꓡꓳ꓿ ꓪꓴ-ꓢ ꓤ ꓠꓱ ꓬꓲꓼ ꓪ ꓟ ꓕꓱ ꓟ ꓠꓽ ꓒꓴ ꓫꓵꓻ ꓕꓯꓽ ꓢꓲ ꓗꓪ ꓒꓵꓽ ꓟ ꓥꓳ꓿ ꓬꓲꓼ ꓤ ꓠꓬꓲ ꓤ ꓐꓴ ꓳ ꓡꓱ ꓠꓬꓲ ꓠꓴ ꓔꓯ ꓘꓴ ꓔ ꓟ ꓐꓰ ꓥꓪ ꓔꓯ ꓢꓲ ꓔ ꓟ ꓚꓱꓹ ꓔꓯ ꓣꓳ ꓮ ꓕꓯˍ ꓟꓲ ꓢꓷꓸ ꓡꓰ ꓝꓲ꓾ ꓠꓴ ꓢꓯꓸ ꓔꓬ ꓕꓯ ꓢꓷꓸ ꓡꓰ ꓝꓲ꓾ ꓠꓴ ꓡꓴ ꓐ ꓡ ꓕꓯ ꓢꓷꓸ ꓡꓰ ꓝꓲ꓾ ꓠꓴ ꓧꓪꓸ ꓧꓪ ꓓꓻ ꓓꓻ ꓔꓬ ꓕꓯ ꓢꓷꓸ ꓡꓰ ꓝꓲ꓿ ꓫꓬꓹ ꓧꓪ ꓤ ꓐꓴ ꓕꓱ ꓡꓱ ꓠꓬꓲ ꓖꓶ ꓡꓯꓽ ꓘꓳ ꓠꓲꓹ ꓫꓵˍ ꓥ꓿ ꓠꓴ ꓔꓯ ꓘꓴ ꓔ ꓟ ꓚꓱꓹ ꓔꓯ ꓢꓷꓸ ꓡꓰ ꓝꓲ꓿ ꓠꓬꓲꓸ ꓠꓬꓲ ꓣꓳ ꓙꓲ ꓚꓱꓹ ꓣꓳ ꓦ ꓡꓱˍ ꓟ ꓣꓳ ꓢꓲ ꓒꓽ ꓬꓰ-ꓢꓴ ꓙꓲ-ꓢꓴ ꓢ ꓣꓳ ꓓꓵꓽ ꓖꓴ ꓓꓱ ꓦ ꓡꓱˍ ꓟ ꓚꓱꓹ ꓕꓱ ꓟ ꓠꓽ ꓫꓬꓹ ꓧꓪ ꓤ ꓐꓴ ꓮ ꓡꓲ ꓫꓵꓽ ꓗꓪ ꓐꓰ ꓥ ꓟꓲ ꓑ ꓟꓽ ꓓ꓿ ꓣꓳ ꓙꓲ ꓚꓱꓹ ꓕꓱ ꓟ ꓠꓬ ꓔꓲ ꓞꓲꓼ ꓕꓲ ꓔꓯꓸ ꓟ ꓔꓲ ꓞꓲꓼ ꓕꓲ ꓑ ꓟ ꓙꓲ ꓚꓱꓹ ꓥꓳ꓿ ꓫꓬꓹ ꓧꓪ ꓤ ꓐꓴ ꓡꓳꓹ ꓬꓲ ꓓꓴ ꓟꓽ ꓙꓳ꓿ ꓕꓲ ꓠꓬ ꓮꓽ ꓟ ꓔꓯ ꓟꓳꓻ ꓢꓲ ꓒꓽ ꓔꓯ ꓟꓳꓻ ꓥꓳ꓿ ꓥ ꓟꓽ ꓥ ꓫꓬꓹ ꓧꓪ ꓐꓴ ꓓꓴ ꓙ ꓠꓬꓲ ꓟ ꓮ ꓠꓬꓲ ꓠꓴ ꓔꓯ ꓘꓴ ꓔ ꓟ ꓥꓪ ꓔꓯ ꓘꓴ ꓔ ꓟ ꓥꓪ ꓔꓯ ꓢꓲ ꓔ ꓟ ꓠꓴ ꓔꓯ ꓢꓲ ꓔ ꓟ ꓚꓱꓹ ꓗꓪ ꓠꓴ ꓕꓶꓻ ꓕꓶꓻ ꓔꓬ ꓥꓳ ꓐꓯ ꓥꓳ ꓟꓯꓸ ꓠꓬꓲ ꓕꓱ ꓡꓱ ꓓꓰ ꓐꓯˍ ꓟ ꓕꓱ ꓗꓪ ꓠꓴ ꓪꓽ ꓕꓱ ꓟꓬ ꓫꓵꓽ ꓬꓰ ꓔꓬ ꓕꓯ ꓠꓯ ꓡꓲꓸ ꓬꓰ ꓓꓴ ꓟꓲ ꓘꓳ ꓡꓰ ꓓꓴ ꓟꓽ ꓙꓳ ꓕꓯ ꓔꓲ ꓞꓲ ꓔꓲ ꓑ ꓟ ꓗꓴꓷꓼ ꓗꓪ ꓗꓽ ꓔ ꓓꓴ ꓟꓽ ꓙꓳ ꓙꓳ ꓮ ꓡꓲ ꓐꓯ ꓠꓴ ꓪꓽ ꓔꓯ ꓓꓴꓽ ꓡꓰ ꓝꓲˍ ꓥꓳ꓿ ꓮ ꓟꓯ꓿ ꓠꓬꓲꓸ ꓠꓬꓲ ꓣꓳ ꓮꓽ ꓙꓵ ꓠꓬ ꓠꓬꓲꓸ ꓗꓪ ꓟꓴꓽ ꓗꓪ ꓫꓵꓽ ꓟꓲ ꓠꓯ ꓫꓵꓽ ꓐꓯ ꓡꓰ ꓐꓯ ꓪꓴ-ꓢ ꓔꓬ ꓟ ꓟꓵꓽ ꓗꓪ ꓓꓵꓽ ꓙꓰ ꓠꓹ ꓟ ꓬꓲ ꓔꓯ ꓙꓵꓻ ꓔꓬ ꓡꓳ꓿ ꓬꓲ ꓔꓯ ꓦ ꓡꓱ ꓔꓬ ꓡꓳ꓿ ꓘꓴ ꓜꓲ ꓞꓳ ꓬꓰ ꓔꓬ ꓡꓳ꓿ ꓪꓴ-ꓢ ꓤ ꓠꓱ ꓬꓰ ꓔꓬ ꓡꓳ꓿ ꓖꓳ ꓡꓱ ꓠꓬꓲ ꓕꓲ ꓘꓶꓽ ꓗꓪ ꓠꓬꓲꓸ ꓠꓬꓲ ꓖꓳ ꓡꓱ ꓐꓯˍ ꓥꓳ꓿ ꓘꓴ ꓔ ꓟ ꓐꓰ ꓢꓲ ꓔ ꓟ ꓗꓪ ꓕꓱ ꓡꓰ ꓝꓲ ꓡꓯ ꓐꓰ ꓬꓲ ꓪꓴꓸ ꓕꓲ ꓘꓶꓽ ꓠꓬꓲ ꓘꓶꓽ ꓕꓲ ꓘꓶꓽ ꓗꓪ ꓠꓬ ꓪꓴ-ꓢ ꓦꓬꓼ ꓠꓬꓲ ꓛꓲ ꓡ ꓠꓹ ꓟ ꓔꓯ ꓠꓲꓹ ꓡꓱꓸ ꓡꓱꓸ ꓡꓱ ꓢꓯꓼ ꓕꓴ ꓢꓲ ꓦꓴ ꓠꓬꓹ꓿ ꓖꓳ ꓟ ꓠꓬ 2 ꓒꓲ-ꓕꓱ ꓕꓳ 3 ꓕꓱ 12 ꓝꓲꓸ ꓗꓪ ꓖꓳ ꓕꓲ ꓠꓬꓲ ꓗꓪ ꓠꓬ ꓪꓽ ꓠꓬꓲˍ ꓟ ꓮꓸ ꓔꓳꓸ ꓡꓰ ꓟꓴꓽ ꓗꓪ ꓔꓯ ꓛꓴ ꓖꓴ ꓡꓰ ꓢꓲ ꓗꓴ ꓤ ꓮꓽ ꓙꓵˍ ꓟꓲ ꓙꓲ ꓡꓰ ꓖꓴˍ ꓥꓳ꓿ ꓠꓴ ꓪꓽ ꓠꓬ ꓪꓴ-ꓢ ꓦꓬꓼ ꓠꓬꓲ ꓛꓲ ꓡ ꓟ ꓔꓯ ꓠꓲꓹ ꓡꓱꓸ ꓡꓱꓸ ꓡꓰ ꓦꓴ ꓠꓬꓹ ꓐꓯˍ ꓟ ꓫꓬꓹ ꓧꓪ ꓤ ꓐꓴ ꓟꓲꓽ ꓣꓱꓻ ꓡꓳꓸ ꓬꓰ ꓢꓴ ꓦ ꓟꓲ ꓦ ꓐꓽ ꓗꓪ ꓥꓳ ꓗꓷ ꓢ ꓟꓲ ꓔꓶ ꓤ ꓢꓴ ꓮꓽ ꓚꓵ ꓠꓬ ꓪꓺꓼ ꓤ ꓠꓹ ꓟ ꓥꓳ ꓟꓶ ꓤ ꓠꓹ ꓟ ꓦꓴ ꓠꓬꓹ ꓡꓳ꓿ ꓥ ꓟ ꓥ ꓠꓬꓲꓸ ꓠꓬꓲ ꓣꓳ ꓘꓴ ꓜꓲ ꓞꓳ ꓗꓪ ꓙꓲ-ꓢꓴ ꓢꓲ ꓤ ꓐꓯ ꓡꓰ ꓐꓯ ꓪꓴ-ꓢ ꓬꓲ ꓤ ꓠꓱ ꓐꓯ ꓡꓰ ꓐꓯ ꓣꓳ ꓘꓴ ꓜꓲ ꓞꓳ ꓕꓱ ꓡꓱ ꓬꓰ ꓔꓬ ꓟ ꓕꓱ ꓟ ꓠꓬ ꓢꓲ ꓒꓽ ꓣꓳ ꓔꓯ ꓣꓳ ꓖꓶ ꓡ ꓟ ꓦꓬꓼ ꓠꓬꓲ ꓕꓱ ꓟ ꓔꓯ ꓦꓴ ꓠꓬꓹ ꓔꓬ ꓫꓵꓽ ꓥꓳ꓿ ꓦꓬꓼ ꓠꓬꓲ ꓖꓳ ꓕꓲ ꓠꓬꓲ ꓐꓱ ꓶ ꓠꓬꓲꓸ ꓠꓬꓲ ꓣꓳ ꓮ ꓟꓶ ꓥ ꓟꓲ ꓕꓱ ꓡꓱ ꓜꓲꓼ ꓢꓲ ꓪꓴ-ꓢ ꓔꓯ ꓫꓱꓸ ꓖꓶ ꓪꓴꓸ ꓓꓴ ꓕꓱ ꓔꓬ ꓟ ꓥꓳ꓿ ꓫꓬꓹ ꓧꓪ ꓤ ꓐꓴ ꓓꓴ ꓙ ꓠꓬꓲ ꓟ ꓥꓪ ꓢꓯꓸ ꓔꓬ ꓕꓯ ꓮ ꓡꓲ ꓬꓰ ꓔꓬ ꓮ ꓡꓲ ꓛꓳ ꓔꓬ ꓮ ꓡꓲ ꓦꓴ ꓠꓬꓹ ꓔꓬ ꓣꓳ ꓚꓲ ꓛꓬ ꓢꓷꓸ ꓥ ꓢꓴ ꓠꓲ ꓠꓴ ꓔꓯ ꓐꓯ ꓖꓶ ꓟꓽ ꓛꓳ꓿ ꓣꓳ ꓚꓲ ꓛꓬ ꓚꓬ ꓪ ꓡꓳ꓿ ꓫꓬꓹ ꓧꓪ ꓤ ꓐꓴ ꓥꓪ ꓠꓬ ꓦ ꓗꓪ ꓢꓯꓼ ꓐꓽ ꓔꓬ ꓥꓪ ꓠꓬ ꓕꓶꓻ ꓕꓶꓻ ꓔꓲ ꓬꓰ ꓔꓬ ꓕꓶꓻ ꓕꓶꓻ ꓦꓴ ꓠꓬꓹ ꓔꓬ ꓐꓯˍ ꓟ ꓣꓳ ꓚꓲ ꓛꓬ ꓖꓳ ꓡꓱ ꓓꓴꓽ ꓙ ꓠꓬꓲ ꓡꓯ꓿ ꓬꓴ-ꓔ ꓓꓳ 1 ꓕꓱ 5 ꓝꓲꓸ ꓗꓪ ꓠꓬ ꓕꓱ ꓡꓱ ꓐꓯˍ꓾ ꓬꓲ-ꓙꓲ ꓟꓴꓽ ꓗꓪ ꓐꓰ ꓧꓳꓽ ꓓꓳ ꓡ ꓢꓴ ꓟꓽ ꓙꓲ ꓢꓴ ꓔꓯ ꓬꓲ ꓡꓰ ꓟꓶꓽ ꓬꓰ ꓝꓲꓳ ꓕꓱ ꓡꓱ ꓐꓯˍ ꓟ ꓫꓬꓹ ꓧꓪ ꓤ ꓐꓴ ꓠꓬꓲꓸ ꓠꓬꓲ ꓣꓳ ꓔꓯ ꓥ ꓟꓲ ꓢ-ꓓꓯ ꓡꓯꓼ ꓒꓯꓹ ꓗꓪ ꓐꓰ ꓝꓴꓲ ꓬꓰ ꓓꓳꓽ ꓗꓪ ꓐꓰ ꓣꓳ ꓔꓯ ꓢꓲ ꓒꓽ ꓬꓰ-ꓢꓴ ꓗꓪ ꓐꓰ ꓚꓬꓴ ꓓꓳ ꓡ ꓢꓲ ꓬꓲ ꓮ ꓐꓲ ꓗꓴꓷꓼ ꓗꓪ ꓣꓳ ꓔꓯ ꓓꓴꓽ ꓙꓰ ꓝꓲ ꓠꓹ ꓟ ꓥ ꓡꓳ꓿ ꓖꓳ ꓡꓱ ꓥ ꓟꓲ ꓠꓬꓲꓸ ꓠꓬꓲ ꓣꓳ ꓪꓴ-ꓢ ꓦꓬꓼ ꓠꓬꓲ ꓔꓯ ꓠꓲꓹ ꓡꓱꓸ ꓡꓱ ꓐꓰ ꓢꓯꓼ ꓕꓴ ꓢꓲ ꓦꓴ ꓠꓬꓹ ꓟ ꓝꓲꓸ ꓗꓪ ꓫꓵꓽ ꓤ ꓧꓪ ꓤ ꓐꓴ ꓠꓲꓹ ꓟ ꓐꓲ ꓡꓰ ꓢꓲ ꓣꓳ ꓢꓲ ꓒꓽ ꓔꓯ ꓟꓽ ꓙꓲ ꓟꓽ ꓦ ꓡꓱ ꓐꓳ ꓗꓷ ꓡꓰ ꓥꓳ ꓐꓯ ꓥꓳ ꓐꓯ ꓠꓬ ꓣꓳ ꓔꓯ ꓥ ꓟꓲ ꓣꓳ ꓥ ꓟꓲ ꓟꓶ ꓡꓰ ꓗꓪ ꓥ ꓫꓬꓹ ꓧꓪ ꓤ ꓐꓴ꓿ ꓬꓲ-ꓙꓲ ꓟꓴ ꓗꓪ ꓬꓲ-ꓢꓷ-ꓡꓰ ꓡ ꓞꓳ ꓔꓯ ꓘꓴ ꓓꓳ ꓡ ꓐꓯˍ ꓟꓲ ꓟꓽ ꓙꓲ ꓟ ꓑꓶꓸ ꓓꓴ ꓠꓬꓲ ꓬꓲ ꓪꓽ ꓔꓯ ꓮ ꓡꓲ ꓐꓯˍ ꓟꓶ ꓬꓰ ꓝꓳ ꓐꓰ ꓫꓵ꓿ ꓖꓳ ꓟ ꓑꓶꓸ ꓓꓴ ꓠꓬꓲ ꓠꓬꓲ ꓫꓬꓹ ꓧꓪ ꓤ ꓐꓴ꓿ ꓪꓴ-ꓢ ꓦꓬꓼ ꓠꓬꓲ ꓛꓲ ꓡ ꓟ ꓔꓯ ꓮꓽ ꓟ ꓧꓶ ꓠꓲꓹ ꓡꓱꓸ ꓡꓱ ꓡꓰ ꓦꓴ ꓠꓬꓹ ꓡꓯ ꓐꓰ ꓓꓰ ꓡꓯ ꓪꓴꓸ ꓡꓯ ꓘꓳ ꓠꓲꓹ ꓫꓵˍ ꓥ꓿ ꓮ ꓟꓶ ꓦꓲ-ꓐꓬꓱ ꓕꓳ 12 ꓕꓱ 13 ꓝꓲꓸ ꓗꓪ ꓮꓽ ꓙꓵ ꓢꓴ ꓐꓰ ꓧꓳꓹ ꓡꓰ ꓠꓹ ꓟ ꓐꓰ ꓠꓲꓹ ꓟ ꓢꓲꓽ ꓢꓲ ꓫꓬ ꓫꓬ ꓡꓰ ꓞꓳ ꓙꓳ ꓠꓹ ꓟ ꓢꓯꓼ ꓕꓵꓼ ꓐꓯˍ ꓟ ꓠꓴ ꓪꓽ ꓕꓳ ꓪ ꓵ ꓠꓬꓲ ꓥꓪ ꓟꓽ ꓵ ꓠꓬꓲ ꓟꓽ ꓵ ꓥ ꓬꓲ ꓙꓬ ꓘꓶꓸ ꓟꓽ ꓙꓳ ꓟ ꓑꓶꓸ ꓓꓴ ꓠꓲ ꓮꓽ ꓙꓵ ꓢꓴ ꓐꓰ ꓧꓳꓹ ꓡꓰ ꓠꓹ ꓟ ꓠꓬꓲꓸ ꓠꓬꓲ ꓫꓬꓹ ꓧꓪ ꓤ ꓐꓴ ꓮꓽ ꓙꓵ ꓢꓴ ꓐꓰ ꓧꓳꓹ ꓡꓰ ꓠꓹ ꓟ ꓠꓽ ꓮ ꓘꓶꓸ ꓬꓲ ꓫꓸ ꓥ꓿ ꓙꓲ-ꓢꓴ ꓡꓳꓸ ꓢꓴ ꓟꓸ ꓢꓴ ꓐꓴ ꓠꓬ ꓕꓱ ꓡꓱ ꓐꓯ ꓥꓳ ꓐꓯ ꓠꓬ ꓮꓽ ꓙꓵ ꓡꓱꓸ ꓙꓽ ꓙꓽ ꓥꓳ꓿ ꓮꓽ ꓔ ꓟ ꓔꓲꓸ ꓤ ꓪꓴꓸ ꓠ ꓡ ꓥꓳ ꓐꓯ ꓠꓬ ꓮꓸ ꓟꓲꓽ ꓟ ꓟ ꓔꓲꓸ ꓤ ꓥꓳ꓿ ꓮ ꓔꓲꓸ ꓤ ꓡꓯꓽ ꓧꓹ ꓡꓯꓽ ꓧꓹ ꓟꓸ ꓡꓯꓽ ꓟꓸ ꓡꓯꓽ ꓧꓹ ꓐꓯ ꓡꓰ ꓐꓯ ꓟꓴ ꓥ꓿ ꓮ ꓔꓲꓸ ꓤ ꓗꓴꓸ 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 ꓕꓲ ꓗꓹ ꓪ ꓫꓵ꓿ ꓘꓴ ꓞꓳ ꓟꓲꓽ ꓬꓰ ꓢꓴ ꓮꓽ ꓘꓶꓸ ꓢꓲ ꓖꓳ ꓡꓱ ꓠꓬꓲ ꓫꓬꓹ ꓧꓪ ꓤ ꓐꓴ ꓮꓽ ꓙꓵ ꓢꓴ ꓧꓳꓹ ꓡꓯꓽ ꓘꓳ ꓠꓹ ꓟ ꓕꓱ ꓟ ꓠꓽ ꓢꓯꓼ ꓕꓴ ꓢꓯꓼ ꓕꓴ ꓠ ꓔꓳꓸ ꓬꓲ ꓕꓲ ꓟ ꓓꓰꓺ ꓐ ꓟꓽ ꓖꓳ ꓟ ꓧꓶ꓿ ꓢꓲ ꓬꓰ ꓕꓳ ꓗꓪ ꓟꓬ ꓫꓵꓽ ꓐꓯ ꓔ ꓣꓳ ꓢꓯꓼ ꓕꓴ ꓠ ꓔ ꓟ ꓣꓳ ꓢꓯꓼ ꓕꓴ ꓪ꓿ ꓬꓰ-ꓢꓴ ꓡꓰ ꓢꓯꓼ ꓕꓴ ꓟ ꓠꓬ ꓬꓰ-ꓢꓴ ꓢꓯꓼ ꓕꓴ꓾ ꓬꓰ-ꓢꓴ ꓬꓰ ꓠ ꓔ ꓟ ꓬꓰ-ꓢꓴ ꓬꓰ꓾ ꓣꓳ ꓬꓰ ꓠ ꓔ ꓟ ꓠꓬ ꓣꓳ ꓬꓰ ꓪ ꓥ꓿ ꓡ ꓞꓳ ꓕꓲ ꓐꓱ ꓕꓱ ꓡꓱ ꓓꓴꓽ ꓙ ꓮ ꓪꓴꓽ ꓫꓵꓹ ꓬꓲ ꓟꓽ ꓛꓲ ꓓꓴꓽ ꓙ ꓢꓴ ꓖꓴ ꓙꓳ ꓗꓪ ꓥ ꓫꓬꓹ ꓧꓪ ꓤ ꓐꓴ ꓬꓲ ꓟꓽ ꓛꓲ ꓟꓽ ꓥ꓿ ꓢꓯꓼ ꓟꓬ ꓟꓶ ꓢꓴ ꓥ ꓪꓴ-ꓢ ꓤ ꓠꓱ ꓠꓬ ꓢꓯꓸ ꓔꓬ ꓢꓴ ꓠꓬ ꓡꓴ ꓔꓬ ꓢꓴ ꓠꓬ ꓟꓲꓽ ꓬꓲꓼ ꓪ ꓥ꓿ ꓥ ꓟ ꓥ ꓢꓯꓼ ꓕꓴ ꓪ ꓥ ꓐꓯ ꓠꓴ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓪꓴꓸ ꓠꓬꓲ ꓠꓴ ꓞꓳ ꓙꓳˍ ꓟ ꓥꓪ ꓞꓳ ꓙꓳˍ ꓟ ꓢꓴ ꓔꓯ ꓕꓱ ꓡꓱ ꓕꓽ ꓐꓯ ꓢꓲ ꓥꓪ ꓔꓯ ꓕꓱ ꓡꓱ ꓐꓯ ꓡꓯ꓿ ꓥ ꓓꓵꓽ ꓙꓽ ꓠꓬꓲ ꓥꓪ ꓮ ꓡꓲ ꓐꓰ ꓞꓳ ꓙꓳ ꓗꓳꓸ ꓡ꓿ ꓪꓴ-ꓢ ꓐꓯ ꓘꓶ ꓔꓯ ꓧꓪꓽˍ ꓟ ꓗꓪ ꓣꓳ ꓞꓳ ꓙꓳ ꓗꓳꓸ ꓡ꓾ ꓟꓽ ꓧꓪꓽˍ ꓟ ꓗꓪ ꓞꓳ ꓙꓳ ꓗꓳꓸ ꓡ꓾ ꓢꓲꓽ ꓫꓬ ꓫꓬ ꓐꓰ ꓣꓳ ꓞꓳ ꓙꓳ ꓔꓬ꓿ ꓕꓱ ꓟ ꓗꓷ ꓢꓯꓼ ꓕꓴ ꓪ ꓐꓯˍ ꓟ ꓥ꓿ ꓠꓴ ꓪꓽ ꓗꓪ ꓵ ꓠꓬꓲ ꓗꓽ ꓥꓳ ꓥ꓿ ꓦꓲ-ꓐꓬꓱ ꓕꓳ 12 ꓕꓱ 14 ꓝꓲꓸ ꓗꓪ ꓮ ꓠꓬꓲ ꓕꓲ ꓗꓪ ꓮ ꓡꓲꓳ ꓐꓯ ꓠꓬ ꓠꓲꓹ ꓟ ꓢꓲꓽ ꓫꓬ ꓢꓴ ꓮꓽ ꓟ ꓥ ꓟꓲ ꓢꓲ ꓒꓽ ꓔꓯ ꓟꓳꓻ ꓥꓳ꓿ ꓮ ꓟꓯ꓿ ꓠꓲꓹ ꓟ ꓢꓲꓽ ꓫꓬ ꓢꓴ ꓪꓴ-ꓢ ꓔꓯ ꓟꓳꓻ꓿ ꓟꓽ ꓢꓲꓽ ꓫꓬ ꓢꓴ ꓟꓳꓻ ꓠꓯ ꓫꓬꓹ ꓧꓪ ꓤ ꓐꓴ ꓟꓳꓻ ꓟꓽ ꓓ꓿ ꓮꓽ ꓟ ꓧꓶ ꓐꓯ ꓞꓲꓼ ꓥ ꓠꓬ ꓡ ꓐ ꓛꓲꓽ ꓠꓶˍ ꓟ ꓠꓱꓸ ꓦꓱꓽ ꓠꓶˍ ꓟ ꓑꓮꓲ ꓗꓪ ꓬꓲ ꓫꓵꓹ ꓙꓲ ꓗꓪ ꓮꓽ ꓟ ꓖꓪ ꓠꓲꓹ ꓟꓽ ꓫꓵˍ ꓟ ꓥ꓿ ꓮꓽ ꓟ ꓖꓪ ꓢꓲ ꓗꓪ ꓮꓽ ꓘꓶꓸ ꓓꓵꓽ ꓙꓰ ꓠꓲꓹ ꓟꓽ ꓫꓵ꓿ ꓮꓸ ꓫꓵ ꓥ ꓟꓲ ꓐꓶ ꓞꓶꓽ ꓕꓲ ꓘꓳꓹ ꓤ ꓓꓻ ꓧꓶ ꓢꓲꓽ ꓫꓬ ꓫꓬ ꓢ ꓮ ꓞꓲꓽ ꓢꓲ ꓠꓬꓲ ꓑꓮꓲ ꓗꓪ ꓣꓳ ꓖꓳ ꓡꓱ ꓙꓲˍ ꓟ ꓥꓳ꓿ ꓠꓬꓲꓸ ꓠꓬꓲ ꓖꓳ ꓟ ꓓꓴꓽ ꓙꓽ ꓛꓲ ꓡ ꓓꓴ ꓖꓳ ꓡꓱ ꓐꓱ ꓫꓵꓽ ꓥꓳ꓿ ꓮ ꓡꓲ ꓠꓬꓲ ꓠꓴ ꓠꓲꓹ ꓟ ꓥꓪ ꓠꓲꓹ ꓟ ꓢꓲꓽ ꓫꓬ ꓠ ꓗꓹ ꓢꓰ ꓕꓳ ꓗꓪ ꓡꓰ ꓐꓯˍ ꓒꓲ-ꓕꓲ ꓕꓳ ꓗꓪ ꓮ ꓪꓴꓽ ꓔꓯ ꓘꓴ ꓢꓴ ꓢꓲꓽ ꓫꓬ ꓟ ꓡꓰ ꓐꓰ ꓠꓴ ꓪꓽ ꓥ ꓟꓬ ꓡꓰ ꓐꓯˍ ꓢꓲꓽ ꓫꓬ ꓠ ꓗꓹ ꓡꓳ꓿ ꓢꓲꓽ ꓫꓬ ꓢꓴ ꓠꓬ ꓮꓽ ꓟ ꓔꓯ ꓟꓳꓻ ꓪ꓾ ꓪꓴ-ꓢ ꓔꓯ ꓟꓳꓻ ꓪ ꓥꓳ꓿ ꓮ ꓠꓬꓲ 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 ꓪꓴ-ꓢ ꓔꓯ ꓟꓳꓻ ꓪ ꓠꓹ ꓟ ꓥ ꓟ ꓥ꓿ ꓫꓬꓹ ꓧꓪ ꓤ ꓐꓴ ꓓꓴꓽ ꓙ ꓠꓬꓲ ꓟ ꓥ ꓪꓴ-ꓢ ꓔꓯ ꓟꓳꓻ ꓠꓲꓹ ꓟꓽ ꓫꓵ ꓐꓰ ꓕꓲ ꓪꓽ ꓟꓽ ꓙꓳ ꓟ ꓥ꓿ ꓟꓲ ꓠꓯ ꓗꓪ ꓔꓬ ꓕꓯ ꓢꓴ ꓝꓴꓲ ꓟ ꓕꓱ ꓡꓯ ꓥꓳ꓿ ꓖꓽ ꓖꓶ ꓪꓴ-ꓢ ꓔꓯ ꓟꓳꓻ ꓪ ꓟ ꓕꓲ ꓠꓬꓲ ꓗꓪ ꓠꓬ ꓑꓬꓱꓽ ꓟ ꓗꓹ ꓛꓲ ꓟ ꓐꓯ ꓖꓴ ꓟꓽ ꓓ꓿ ꓖꓳ ꓡꓱ ꓠꓬꓲ ꓠꓬꓲꓸ ꓠꓬꓲ ꓮꓽ ꓙꓵ ꓢꓴ ꓧꓳꓹ ꓡꓯꓽ ꓘꓳ ꓠꓹ ꓟ ꓐꓰ ꓢꓲꓽ ꓫꓬ ꓡꓰ ꓠꓹ ꓟ ꓢꓯꓼ ꓕꓴ ꓝꓳˍ ꓮꓸ ꓫꓵ ꓑꓶꓸ ꓓꓴ ꓣꓳ ꓮꓽ ꓙꓵ ꓠꓬ ꓟꓴꓽ ꓗꓪ ꓬꓲ ꓔꓲ ꓦꓬꓼ ꓗꓪ ꓓꓴꓽ ꓙꓰ ꓢꓴˍ ꓡꓰ ꓥꓳ꓾ ꓓꓴꓽ ꓙꓰ ꓠꓹ ꓟ ꓡꓰ ꓥꓳ꓾ ꓟꓽ ꓧꓳꓹ ꓡꓯꓽ ꓘꓳ ꓟꓽ ꓪꓽ ꓡꓯꓽ ꓘꓳ ꓥꓳ ꓐꓯ ꓠꓬ ꓫꓬꓹ ꓧꓪ ꓤ ꓐꓴ ꓮ ꓡꓲ ꓗꓷ ꓡꓰ ꓠꓹ꓿ ꓮ ꓟꓶ ꓟꓲ ꓠꓯ ꓗꓪ ꓙꓳˍ ꓙꓳˍ ꓮꓽ ꓔ ꓒ ꓪꓽ ꓘꓴˍ ꓥꓳ ꓐꓯ ꓠꓬ ꓮꓸ ꓟꓲꓽ ꓟ ꓥꓪ ꓮ ꓡꓲ ꓐꓯ ꓪꓽ ꓘꓴ ꓠꓲꓹ ꓟꓽ ꓫꓵ ꓪꓰ ꓕꓱ ꓡꓱ ꓓꓴꓽ ꓙꓽˍ ꓟ ꓟꓲ ꓙꓳ ꓗꓴˍ ꓥ꓿ ꓫꓬꓹ ꓧꓪ ꓤ ꓐꓴ ꓮ ꓡꓲ ꓠꓬꓲ ꓣꓳ ꓔꓯ ꓮ ꓡꓲ ꓐꓯ ꓠꓴ ꓪꓽ ꓔꓯ ꓘꓴ ꓔ ꓟ ꓮꓽ ꓚꓵ ꓠꓬ ꓡꓰ ꓐꓯ ꓢꓲꓽ ꓫꓬ ꓟ ꓕꓲ ꓣꓳ ꓗꓪ ꓐꓬ ꓡꓰ ꓥ ꓐꓯˍ ꓟ ꓫꓬꓹ ꓧꓪ ꓤ ꓐꓴ ꓮ ꓠꓬ ꓔꓯ ꓡꓲ ꓘꓶꓻ ꓕꓲ ꓘꓶꓻ ꓗꓪ ꓕꓱ ꓡꓯ ꓐꓯ 2 ꓕꓲ-ꓟꓳ-ꓕꓲ-ꓣꓳ 4 ꓕꓱ 2 ꓝꓲꓸ ꓗꓪ ꓪꓴ-ꓢ ꓐꓯ ꓖꓶ ꓚ ꓖꓶ ꓠꓹ ꓟ ꓗꓪ ꓢꓯꓼ ꓕꓴ ꓕꓱ ꓡꓱ ꓐꓯˍ ꓟ ꓫꓬꓹ ꓧꓪ ꓤ ꓐꓴ ꓪꓴ-ꓢ ꓐꓯ ꓖꓶ ꓚ ꓟꓸ ꓖꓶˍ ꓟ ꓘꓴꓽ ꓠꓯꓸꓼ ꓗꓪ ꓟꓸ ꓢꓴ ꓐꓴ ꓙꓲꓽ ꓢꓴ ꓡꓳꓸ ꓢꓴ ꓐꓴˍ ꓡꓰ ꓬꓰ ꓝꓲ ꓟꓽ ꓥ꓿ ꓫꓬꓹ ꓧꓪ ꓤ ꓐꓴ ꓣꓳ ꓮꓽ ꓚꓵ ꓔꓯ ꓥ ꓟꓲ ꓪꓴ-ꓢ ꓡꓰ ꓣꓳ ꓔꓯ ꓕꓽ ꓡꓰ ꓔꓷꓹ ꓖꓶ ꓔ ꓡꓳ꓿ ꓕꓱ ꓗꓪ ꓕꓱ ꓡꓱ ꓐꓯ ꓪꓴ-ꓢ ꓐꓯ ꓘꓶ ꓚ ꓟꓸ ꓖꓶ ꓐꓯ ꓝꓲꓸ ꓥ ꓟꓽ ꓥ ꓥ ꓟꓲ ꓢꓯꓼ ꓕꓴ ꓢꓲ ꓠꓲꓹ ꓫꓵ ꓫꓬꓼ ꓡꓰ ꓟꓸ ꓖꓶ ꓢꓲ ꓠꓬꓲ ꓛꓬ ꓟ ꓥꓪ ꓟ ꓔꓯˍ ꓟꓲ ꓖꓳ ꓟꓳꓸ ꓖꓶ꓾ ꓕꓼ ꓟꓲ ꓕꓼ꓾ ꓘꓶꓸˍ ꓟꓲ ꓘꓶꓸ ꓖꓶ꓿ ꓮ ꓠꓬ ꓪꓴ-ꓢ ꓐꓯ ꓘꓶ ꓚ ꓖꓶ ꓟꓸ ꓖꓶ ꓠꓹ ꓟ ꓘꓴꓽ ꓠꓯꓸꓼ ꓗꓪ ꓥ ꓟꓲ ꓢꓯꓼ ꓕꓵꓼ꓿ ꓮ ꓟꓶ ꓟꓸ ꓢꓴ ꓙꓲꓽ ꓢꓴ ꓡꓳꓸ ꓢꓴ ꓐꓴ ꓮꓽ ꓘꓶꓸ ꓢꓯꓼ ꓕꓵꓼ ꓔꓬ꓾ ꓶꓼ ꓓꓳ ꓫꓱꓹ ꓓꓳ ꓮꓽ ꓘꓶꓸ ꓚꓳ ꓔꓬ ꓥꓳ꓿ ꓠꓬꓲ ꓕꓱ ꓗꓪ ꓮ ꓬꓲꓼ ꓟꓸ ꓒ ꓢꓲ ꓗꓷ ꓥ ꓟꓲ ꓬꓲ ꓕꓱ ꓡꓱ ꓶꓼ ꓓꓳ ꓫꓱꓹ ꓓꓳ ꓟꓸ ꓠꓬꓲ ꓕꓱ ꓣꓳ ꓛꓬꓸ ꓟꓯꓼ ꓗꓪ ꓛꓲ ꓡꓳ꓿ ꓮꓽ ꓘꓶꓸ ꓐꓳ ꓟꓳ꓿ ꓮ ꓡꓲ ꓠꓬꓲ ꓟꓸ ꓝꓲ ꓐꓯ ꓝꓲ ꓥ ꓟꓽ ꓥ ꓡꓰ ꓡꓰ ꓐꓯ ꓢꓯꓼ ꓕꓵꓼ꓿ ꓣꓳ ꓑ ꓕꓲ ꓗꓪ ꓣꓳ ꓦꓲ ꓗꓪ ꓐꓯ ꓡꓰ ꓐꓯ ꓣꓳ ꓛꓳꓽ ꓒꓯꓹ ꓛꓳꓽ ꓤ ꓐꓯ ꓡꓰ ꓐꓯ ꓟꓽ ꓥ꓿ ꓟꓽ ꓦ ꓡꓱ ꓢꓴ ꓔꓯ ꓟꓳꓻˍ ꓕꓯ ꓣꓳ ꓐꓯ ꓐ ꓡ ꓟ ꓡꓰ ꓕꓱ ꓡꓱ ꓣꓳ ꓐꓯ ꓐ ꓡ ꓟ ꓝꓲꓸ ꓗꓪ ꓬꓲ ꓔꓯ ꓘꓶꓸ ꓖꓶ꓿ ꓣꓳ ꓢꓲ ꓒꓽ ꓠꓬ ꓕꓱ ꓡꓱ ꓥꓳ꓾ ꓥꓪ ꓠꓴꓽ ꓦ ꓡꓱˍ ꓟ ꓠꓬ ꓕꓱ ꓡꓱ ꓥꓳ꓿ ꓥꓪ ꓠꓬ ꓕꓲ ꓧꓪꓹ ꓧꓪ ꓕꓯ ꓥꓳꓽ ꓟꓽ ꓢꓷꓸ ꓟ ꓑꓶꓸ ꓓꓴ ꓠꓲ ꓒ ꓚ ꓪꓰ ꓒꓳꓽ ꓘꓹ ꓕꓲ ꓡꓯꓼ ꓐꓯ ꓗꓴ ꓥ ꓥꓪ ꓥ ꓖꓶ ꓬꓲ ꓖꓳ ꓟ ꓖꓶ ꓘꓹ ꓐꓯ ꓕꓲ ꓖꓶ ꓫꓵꓽ꓿ ꓮ ꓡꓲ ꓐꓯ ꓠꓲꓹ ꓫꓵˍ ꓟ ꓠꓬ ꓐꓯ ꓝꓲꓸ ꓥ ꓟꓽ ꓥ ꓥ ꓟꓲ ꓪꓴ-ꓢ ꓐꓯ ꓘꓶ ꓚ ꓟꓸ ꓖꓶ ꓬꓲ ꓠꓬꓲꓸ ꓖꓶ ꓠꓬꓲꓸ ꓠꓬꓲ ꓪꓴ-ꓢ ꓟꓲꓽ ꓬꓰ ꓢꓴ ꓮꓽ ꓘꓶꓸ ꓖꓳ ꓡꓱ ꓢꓯꓼ ꓕꓴ ꓔꓬ꓿ ꓔꓯ ꓗꓪ ꓔꓯ ꓟ ꓠꓲꓹ ꓟ ꓫꓵ ꓫꓬ ꓠꓲꓹ ꓫꓵ ꓫꓬ ꓠꓴ ꓢꓯꓼ ꓕꓴ ꓐꓴ ꓐꓴ ꓛꓵꓽ ꓛꓵꓽ ꓖꓶ ꓟꓽ ꓥ ꓥ꓿ ꓣꓳ ꓢꓯꓼ ꓙꓳˍ ꓟ ꓝꓲꓸ ꓗꓪ ꓬꓰ ꓐ ꓡ ꓟ ꓡꓰ ꓥ ꓫꓬꓹ ꓧꓪ ꓤ ꓐꓴ ꓢꓯꓼ ꓣꓳˍ ꓟ ꓝꓲꓸ ꓗꓪ ꓣꓳ ꓗꓳ ꓓꓱ ꓔꓬ ꓟ ꓢ ꓬꓲ ꓫꓵꓹ ꓙꓰ ꓗꓷ ꓔꓯ ꓣꓳ ꓢꓯꓼ ꓕꓴ ꓠꓲꓹ ꓫꓵ ꓥ ꓟꓲ ꓢꓯꓼ ꓕꓴ ꓟꓽ ꓐ ꓡ꓿ ꓬꓲꓼ ꓤ ꓠꓬꓲ ꓤ ꓐꓴ ꓮ ꓡꓲ ꓠꓬꓲ ꓠꓬꓲꓸ ꓠꓬꓲ ꓪꓴ-ꓢ ꓐꓯ ꓘꓶ ꓟꓸ ꓖꓶˍ ꓟ ꓗꓪ ꓬꓲ ꓔꓯ ꓖꓴˍ ꓟꓲ ꓖꓴ ꓟꓸ ꓖꓶ ꓕꓼ ꓖꓶ ꓕꓼ ꓗꓷ ꓕꓲ ꓡꓯꓼ ꓕꓽ ꓗꓷ ꓔ ꓟ ꓥ꓿ ꓘꓶꓸ ꓥ ꓟꓲ ꓘꓶꓸ ꓖꓶ ꓡꓯꓽ ꓘꓳ ꓙꓲꓽ ꓙꓳˍ꓿ ꓮ ꓟꓶ ꓕꓲ ꓟ ꓖꓳ ꓡꓯꓼ ꓐꓯ ꓥꓳ꓿ 1 ꓕꓲ-ꓟꓳ-ꓕꓲ-ꓪꓴ 4 ꓕꓱ 16 ꓝꓲ ꓮ ꓡꓲ ꓞꓳ ꓙꓳ ꓠꓹ ꓟ ꓐꓰ ꓮ ꓡꓲ ꓟꓸ ꓖꓶ ꓠꓹ ꓟ ꓢꓯꓼ ꓕꓵꓼ ꓟꓸ ꓟ ꓡꓰ ꓟꓽ ꓞꓲꓸ ꓟ ꓫꓬꓹ ꓧꓪ ꓤ ꓐꓴ ꓮ ꓪꓴꓽ ꓖꓶ ꓞꓳ ꓙꓳ ꓗꓴꓸ ꓠꓽ ꓔ ꓕꓱ ꓕꓲ ꓗꓪ ꓔꓯ ꓐꓯˍ ꓟ ꓮ ꓡꓲ ꓐꓰ ꓞꓳ ꓙꓳ ꓠꓹ ꓟ ꓐꓰ ꓮ ꓡꓲ ꓟꓸ ꓖꓶ ꓠꓹ ꓟ ꓢꓯꓼ ꓕꓵꓼ ꓮ ꓡꓲ ꓞꓳ ꓙꓳ ꓠꓹ ꓟ ꓐꓰ ꓮ ꓡꓲ ꓟꓸ ꓖꓶ ꓠꓹ ꓟ ꓜꓽ ꓟꓳ ꓢꓲ ꓢꓯꓼ ꓕꓵꓼ ꓠꓴ ꓕꓱ ꓡꓱ ꓬꓰˍ ꓠꓬ ꓕꓱ ꓠꓴ ꓟꓸ ꓖꓶˍ ꓟ ꓗꓪ ꓶꓼ ꓓꓳ ꓫꓱꓹ ꓓꓳ ꓟꓲꓽ ꓬꓲ ꓫꓵꓽ ꓬꓲ ꓙꓰ ꓪꓴ-ꓢ ꓟꓲꓽ ꓬꓰˍ ꓟ ꓘꓴꓽ ꓠꓯꓸꓼ ꓗꓪ ꓠꓴ ꓚꓲꓸ ꓛꓬ ꓖꓶ ꓜꓽ ꓟꓳ ꓢꓲ ꓢꓯꓼ ꓕꓴˍ ꓕꓯ ꓠꓴ ꓕꓱ ꓡꓱ ꓬꓰˍ ꓟ ꓗꓪ ꓐꓰ ꓠꓴ ꓚꓲꓸ ꓛꓬ ꓔꓯ ꓥ ꓟꓲ ꓐꓯˍ ꓟ ꓥ꓿ ꓠꓴ ꓚꓲꓸ ꓛꓬ ꓔꓯ ꓥ ꓟꓲ ꓕꓱ ꓠꓴ ꓔꓯ ꓑ ꓙꓽ ꓢꓴ ꓔꓯ ꓥ ꓟꓲ ꓠꓴ ꓡꓰ ꓚꓬꓴ ꓟꓶ ꓡꓰ ꓝꓲˍ ꓟ ꓥꓳ꓿ ꓕꓱ ꓟ ꓠꓬ ꓝꓲ ꓡꓳ ꓒꓳ-ꓡꓳ ꓡꓰ ꓕꓲ-ꓟꓳ-ꓕꓲ-ꓪꓴ ꓔꓯ ꓘꓶꓸ ꓖꓶ ꓔ ꓟ ꓐꓯ ꓘꓶꓽ ꓥꓳ꓿ ꓠꓴ ꓡꓰ ꓟꓸ ꓖꓶˍ ꓟ ꓟꓸ ꓟꓲ ꓗꓪ ꓐꓰ ꓬꓲ ꓪꓽ ꓑ ꓙꓽ ꓡ ꓢꓲ ꓓꓵꓽ ꓙ ꓒꓳꓹ ꓡ ꓬꓰ-ꓢꓴ ꓔꓯ ꓘꓳ ꓣꓴ ꓟꓶˍ ꓥꓳ ꓐꓯ ꓠꓬ ꓬꓲ ꓟꓲ ꓚꓬꓴ ꓟꓶ ꓡꓰ ꓢꓲ ꓠꓴ ꓚꓲꓸ ꓛꓬ ꓥ ꓟꓲ ꓚꓬꓴ ꓟꓶ ꓡꓰ ꓓꓴ ꓥ꓿ ꓠꓬꓲ ꓠꓬꓲ ꓣꓳ ꓓꓴꓽ ꓙ ꓠꓬꓲ ꓥꓪ ꓚꓲꓸ ꓛꓬ ꓡꓰ ꓚꓬꓴ ꓟꓶ ꓔꓬ ꓟꓽ ꓚꓬꓴ ꓟꓶ ꓔꓬ꓿ ꓕꓱ ꓟ ꓠꓬ ꓣꓳ ꓚꓲꓸ ꓛꓬ ꓓꓴꓽ ꓙ ꓠꓬꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓔꓯ ꓛꓳ ꓘꓶꓻ ꓕꓲ ꓗꓷ ꓗꓪ 1 ꓕꓲ-ꓢ-ꓡꓳ-ꓠꓲ ꓕꓳ 5 ꓕꓱ 15 ꓝꓲꓸ ꓗꓪ ꓙꓲˍ ꓟ ꓬꓰ ꓠꓹ ꓟ ꓢꓯꓼ ꓕꓵꓼ ꓢꓯꓼ ꓕꓵꓼ ꓪ ꓕꓲ ꓐꓯˍ ꓟ ꓮ ꓟ ꓥ ꓟꓲ ꓟꓽ ꓙꓲˍ ꓟ ꓔꓯ ꓟꓽ ꓙꓲˍ ꓟ ꓟꓽ ꓚꓱꓹ ꓖꓶ ꓠꓹ ꓟ ꓙꓽ ꓟꓳ꓿ ꓪꓴ-ꓢ ꓠꓬ ꓮ ꓕꓯꓽ ꓟꓲ ꓕꓲ ꓣꓳ ꓛꓳꓽ ꓕꓲ ꓣꓳ ꓙꓲˍ ꓟ ꓡꓰ ꓬꓰ ꓖꓶ ꓡꓯꓽ ꓘꓳ ꓠꓹ ꓟ ꓐꓰ ꓠꓱꓸ ꓐꓯꓼ ꓢꓴ ꓔꓯ ꓙꓲˍ ꓟ ꓬꓰ ꓖꓶ ꓠꓹ ꓟ ꓢꓯꓼ ꓕꓵꓼ꓿ ꓠꓴ ꓪꓽ ꓠꓬ ꓮ ꓕꓯˍ ꓟꓲ ꓕꓲ ꓣꓳ ꓚꓴꓽ ꓕꓲ ꓣꓳ ꓙꓲˍ ꓟ ꓡꓰ ꓬꓲ ꓖꓶ ꓡꓯꓽ ꓘꓳ ꓠꓹ ꓟ ꓐꓰ ꓠꓱꓸ ꓐꓯꓼ ꓢꓴ ꓔꓯ ꓥ ꓟꓲ ꓙꓲˍ ꓟ ꓬꓲ ꓖꓶ ꓠꓹ ꓟ ꓢꓯꓼ ꓕꓵꓼ ꓕꓱ ꓡꓱ ꓐꓯˍ ꓐ꓿ ꓫꓬꓹ ꓧꓪ ꓤ ꓐꓴ ꓟꓽ ꓙꓲˍ ꓟ ꓕꓱ ꓡꓱ ꓫꓵꓽ ꓣꓳ ꓔꓯ ꓬꓲ ꓖꓶ ꓡ ꓟꓽ ꓙꓲˍ ꓟ ꓔꓯ ꓥ ꓟꓲ ꓝꓮꓲ ꓕꓲ ꓧꓪꓹ ꓣꓳ ꓠꓲ ꓠꓬ ꓮ ꓡꓲ ꓐꓯ ꓟꓽ ꓙꓲˍ ꓟ ꓕꓽ ꓡꓲ ꓖꓶ ꓕꓱ ꓡꓱ ꓐꓯˍ ꓐ꓿ ꓬꓲ ꓔꓯ ꓠꓬ ꓮ ꓡꓲ ꓮ ꓡꓲ ꓙꓲˍ ꓟ ꓡꓰ ꓬꓲ ꓖꓶ ꓠ ꓗꓹ ꓕꓱ ꓐꓱ ꓫꓬꓹ ꓮ ꓡꓲ ꓕꓲ ꓣꓳ ꓔꓯ ꓥ ꓟꓲ ꓙꓲˍ ꓟ ꓡꓰ ꓬꓲ ꓖꓶ ꓡꓯꓽ ꓘꓳ꓿ ꓡ ꓞꓳ ꓠꓬ ꓠꓲꓹ ꓟ ꓠꓬ ꓕꓱ ꓡꓰ ꓗꓹ ꓮ ꓪꓴꓽ ꓔꓯ ꓧꓹ ꓢꓴ ꓮ ꓪꓴꓽ ꓔꓯ ꓙꓲ ꓢꓴ ꓔꓯ ꓮ ꓪꓴꓽ ꓮꓽ ꓘꓶꓸ ꓙꓲ ꓠꓲꓹ ꓫꓵˍ ꓥ꓾ ꓮꓽ ꓘꓶꓸ ꓘꓳ ꓣꓴ ꓠꓲꓹ ꓫꓵˍ ꓥ꓿ ꓖꓶ ꓮ ꓪꓴꓽ ꓔꓯ ꓟꓽ ꓙꓲ ꓢꓴ ꓮ ꓪꓴꓽ ꓔꓯ ꓟꓽ ꓧꓹ ꓢꓴ ꓔꓯ ꓠꓬ ꓮ ꓪꓴꓽ ꓮ ꓔꓲꓸ ꓤ ꓡꓰ ꓐꓯ ꓠꓲꓹ ꓜꓳ ꓞꓲꓽ ꓥ꓿ ꓫꓬꓹ ꓧꓪ ꓤ ꓐꓴ ꓢꓷꓸ ꓔꓳ ꓪ ꓕꓱ ꓡꓰ ꓟꓽ ꓐꓯˍ ꓐꓷ꓿ ꓕꓲ ꓐꓲ ꓓꓳ ꓢ ꓕꓱ ꓦꓰꓼ ꓝꓲꓸ ꓗꓪ ꓠꓴ ꓪꓽ ꓮꓽ ꓙꓵ ꓕꓲ ꓠꓲꓹ ꓟ ꓡꓰ ꓬꓰ ꓠꓲꓹ ꓟ ꓠꓻ ꓡꓯꓽ ꓘꓳ ꓮ ꓬꓲꓼ ꓠꓬꓲ ꓤ ꓡꓰ ꓐꓰ ꓠꓲꓹ ꓠꓴ ꓡꓯꓽ ꓘꓳ ꓙꓽ ꓣꓳˍ ꓟ ꓠꓲꓹ ꓟ ꓡꓰ ꓙꓽ ꓗꓳ ꓡꓯꓽ ꓘꓳ꓿ ꓕꓲ ꓣꓳ ꓛꓳꓽ ꓕꓲ ꓣꓳ ꓙꓲˍ ꓟ ꓬꓰ ꓖꓶˍ ꓟ ꓘꓴꓽ ꓠꓯꓸꓼ ꓗꓪ ꓕꓲ ꓠꓬ ꓕꓲ ꓠꓲꓹ ꓟ ꓡꓰ ꓬꓰ ꓠꓬꓲꓽ ꓠꓬ ꓠꓲꓹ ꓟ ꓠꓻ ꓙ ꓡꓯꓽ ꓘꓳ꓿ ꓛꓳꓽ ꓒꓯꓹ ꓛꓳꓽ ꓤ ꓠꓻ ꓤ ꓒꓬꓽ ꓕꓽ ꓔꓳꓹ ꓜꓳꓽ ꓮ ꓡꓲ ꓣꓱ ꓫꓵꓽ ꓥ ꓥ ꓮ ꓪꓴꓽ ꓬꓰ ꓤ ꓝꓳꓹ ꓮ ꓪꓴꓽ ꓐ ꓡ ꓟ ꓔꓯ ꓛꓳ ꓢꓲ ꓬꓰ ꓤ ꓔꓱꓹ ꓟ ꓠꓬ ꓙꓲˍ ꓟ ꓟꓲꓽ ꓥꓳ ꓥꓳ꓿ ꓮ ꓡꓲ ꓝꓮꓲ ꓝꓮꓲ ꓕꓲ ꓫꓵꓽ ꓠꓬ ꓮ ꓬꓲꓼ ꓠꓬꓲ ꓤ ꓡꓰ ꓐꓰ ꓮ ꓡꓲ ꓐꓯ ꓠꓲꓹ ꓠꓴ ꓡꓯꓽ ꓘꓳ꓿ ꓪꓴ-ꓢ ꓣꓳ ꓢꓲ ꓒꓽ ꓣꓳ ꓔꓯ ꓠꓲꓹ ꓠꓴˍ ꓟ ꓣꓳ ꓢꓷꓸ ꓖꓳ ꓟ ꓡꓰ ꓐꓰ ꓣꓳ ꓥ ꓟꓲ ꓠꓴ ꓛꓳꓽ ꓕꓲ ꓛꓳꓽ ꓔꓯ ꓠꓲꓹ ꓠꓴ ꓡꓯꓽ ꓘꓳ ꓠꓹ ꓗꓹ ꓟ ꓣꓳ ꓔꓯ ꓕꓱ ꓡꓰ ꓬꓲꓼ ꓠꓬꓲꓸ ꓖꓶ ꓔ ꓥ꓿ ꓫꓵꓽ ꓤ ꓧꓪ ꓤ ꓐꓴ ꓮ ꓡꓲ ꓠꓬꓲ ꓠꓲꓹ ꓟ ꓠꓻ ꓡꓯꓽ ꓘꓳˍ ꓟ ꓡꓰ ꓟꓽ ꓞꓲ ꓕꓲ ꓣꓳ ꓛꓳꓽ ꓕꓲ ꓣꓳ ꓙꓽ ꓗꓳ ꓡꓯꓽ ꓘꓳˍ ꓟ ꓙꓽ ꓣꓳˍ ꓟ ꓠꓲꓹ ꓟ ꓗꓪ ꓐꓰ ꓙꓽ ꓗꓳ ꓡꓯꓽ ꓘꓳˍ ꓟ ꓙꓳ ꓠ ꓔ ꓐꓷ꓿ ꓕꓱ ꓡꓱ ꓫꓵꓽ ꓗꓪ ꓥ ꓟꓲ ꓢꓯꓼ ꓕꓵꓼ ꓠꓹ ꓟ ꓪꓴ-ꓢ ꓐꓯ ꓘꓶꓽ ꓗꓪ ꓐꓰ ꓣꓳ ꓔꓯ ꓕꓱ ꓡꓱ ꓟꓽ ꓖꓶ ꓔ ꓥ꓿ ꓫꓵꓽ ꓤ ꓧꓪ ꓤ ꓐꓴ ꓮ ꓡꓲ ꓕꓲ ꓣꓳ ꓥ ꓟꓲ ꓣꓳ ꓖꓳ ꓡꓱ ꓢꓯꓼ ꓕꓵꓼ ꓓꓴ ꓬꓰ ꓡꓯ꓿ ꓝꓮꓲ ꓕꓲ ꓘꓶ ꓬꓳ-ꓦ ꓕꓳ ꓛꓳꓽ ꓕꓯ 27 ꓝꓲꓸ ꓗꓪ ꓔꓲ ꓞꓲꓼ ꓔꓲ ꓑ ꓓꓹ ꓘꓴˍ ꓟ ꓜꓽ ꓓꓴ ꓔꓯ ꓧꓪ ꓢꓯꓼ ꓕꓵꓼ ꓕꓱ ꓡꓱ ꓐꓯˍ ꓟ ꓔꓲ ꓗꓪ ꓔꓲ ꓐꓯ ꓐꓬ ꓡꓰ ꓓꓻˍ ꓟ ꓜꓽ ꓓꓴ ꓑꓶꓸ ꓓꓴ ꓡꓰ ꓕꓽ ꓢꓯꓼ ꓕꓵꓼ꓿ ꓔꓲ ꓞꓲꓼ ꓔꓲ ꓑ ꓢꓯꓼ ꓟꓬ ꓗꓪ ꓛꓲ ꓓꓹ ꓘꓴˍ ꓟ ꓡ ꓞꓳ ꓮꓸ ꓐꓲ ꓡꓰ ꓠꓴ ꓪꓽ ꓔꓯ ꓖꓶ ꓡ ꓠꓯꓹ ꓟ ꓜꓽ ꓓꓴ ꓔꓯ ꓧꓪ ꓢꓯꓼ ꓕꓵꓼ꓿ ꓫꓬꓹ ꓧꓪ ꓤ ꓐꓴ ꓠꓬꓲꓸ ꓠꓬꓲ ꓟꓲ ꓠꓯ ꓡ ꓞꓳ ꓔꓯ ꓣꓳ ꓓꓵꓽ ꓙ ꓠꓬꓲ ꓕꓯ ꓐꓬ ꓡꓰ ꓛꓵꓽ ꓡꓰ ꓚꓱꓹ ꓟꓶꓽ ꓡꓰ ꓚꓱꓹ ꓔꓯ ꓣꓳ ꓮꓽ ꓘꓶꓸ ꓧꓪ ꓔꓬ ꓡꓳ꓿ ꓕꓲ ꓟꓲ ꓠꓯ ꓡꓱꓸꓼ ꓗꓪ ꓓꓵꓽ ꓙ ꓠꓬꓲ ꓕꓯ ꓠꓬ ꓮ ꓡ ꓥꓳ꓿ ꓢ ꓩꓴꓸ ꓗꓪ ꓙꓳ ꓠꓬꓲꓽ ꓩꓴꓸ ꓛꓲ ꓠꓬ ꓐꓬ ꓡꓰ ꓛꓵꓽ ꓡꓱ ꓔꓯ ꓧꓪ ꓔꓬ ꓟ ꓕꓱ ꓡꓱ ꓫꓱꓸ꓿ ꓔꓲ ꓩꓴ ꓕꓲ ꓐꓰ ꓠꓬ ꓡꓱꓸꓼ ꓐꓯ ꓠꓬ ꓔꓲ ꓩꓴ ꓛꓲ ꓠꓬ ꓣꓳ ꓪꓴ-ꓢ ꓔꓯ ꓥ ꓦ ꓡꓱ ꓔꓬ ꓟ ꓐꓰ ꓟꓽ ꓐꓬ ꓟꓽ ꓛꓲ ꓡꓰ ꓟ ꓔꓯ ꓧꓪ ꓔꓬ ꓟ ꓕꓱ ꓡꓱ ꓓꓴꓽ ꓙꓽ ꓪ ꓥ꓿ ꓖꓳ ꓟ ꓐꓴ ꓡꓳ ꓠꓬꓲꓸ ꓠꓬꓲ ꓣꓳ ꓕꓲ ꓣꓳ ꓡꓰ ꓕꓲ ꓣꓳ ꓤ ꓡꓯꓸ ꓟꓶ ꓡꓯꓸ ꓐꓴ ꓮꓽ ꓟ ꓟꓲ ꓖꓳ ꓡꓱ ꓥꓳ꓿ ꓔꓲ ꓞꓲꓼ ꓔꓲ ꓐ ꓓꓻ ꓘꓴˍ ꓟ ꓜꓽ ꓓꓴ ꓔꓯ ꓣꓳ ꓧꓪ ꓢꓯꓼ ꓕꓵꓼ ꓡꓯ꓿ ꓕꓱ ꓟ ꓠꓬ ꓫꓵꓽ ꓥ ꓪꓴ-ꓢ ꓬꓲ ꓐꓯ ꓘꓶꓽ ꓥꓳ꓿ ꓢꓲ ꓒꓽ ꓬꓰ-ꓢꓴ ꓔꓯ ꓢ-ꓓꓯ ꓡꓰ ꓜꓻ ꓠꓬ ꓕꓯ ꓞꓳ ꓤ ꓠꓬ ꓑ ꓑ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓮ ꓡꓲ ꓐꓯ ꓢꓯꓸ ꓔꓬ ꓡꓳ꓿ ꓔꓯ ꓖꓳ ꓟ ꓑꓳꓸ ꓓꓴ ꓠꓬꓲ ꓠꓬꓲꓸ ꓠꓬꓲ ꓔꓲ ꓞꓲꓼ ꓔꓲ ꓑ ꓕꓶꓻ ꓞꓹ ꓘꓴˍ ꓟ ꓕꓱ ꓟ ꓠꓽ ꓪꓴ-ꓢ ꓬꓲ ꓐꓯ ꓘꓶꓽ ꓥꓳ꓿ ꓟꓴꓽ ꓗꓪ ꓟꓲ ꓠꓯ ꓡꓳꓹ ꓬꓰ ꓥ ꓟꓲ ꓥꓪ ꓐꓯ ꓘꓶꓽ ꓠꓬ ꓡꓰ ꓐꓯ ꓟꓽ ꓡꓳꓹ ꓬꓰ꓿ ꓮ ꓟꓯ꓿ ꓮ ꓠꓬ ꓪꓴ-ꓢ ꓐꓯ ꓘꓶꓽ ꓔꓯ ꓧꓪ ꓜꓽ ꓢꓴ꓾ ꓪꓴ-ꓢ ꓐꓯ ꓘꓶꓽ ꓔꓯ ꓘꓳ ꓣꓴ ꓔ ꓢꓴ ꓥꓳ ꓐꓯ ꓠꓬ ꓔꓲ ꓞꓲꓼ ꓕꓲ ꓔꓯ ꓕꓶꓻ ꓥꓳ꓿ ꓡꓳꓹ ꓬꓰ ꓓꓴ ꓟꓽ ꓙꓳ꓿ ꓫꓬꓹ ꓧꓪ ꓜꓽ ꓐꓴ꓿ ꓮ ꓡꓲ ꓠꓬꓲ ꓠꓬꓲꓸ ꓠꓬꓲ ꓣꓳ ꓔꓲ ꓞꓲꓼ ꓕꓲ ꓑ ꓓꓻ ꓘꓴˍ ꓟ ꓜꓽ ꓓꓴ ꓔꓯ ꓧꓪ ꓢꓯꓼ ꓕꓴ꓿ ꓪꓴ-ꓢ ꓐꓯ ꓘꓶꓽ ꓜꓽ ꓔꓶꓸ ꓠꓬ ꓮ ꓡꓲ ꓗꓪ ꓥ꓾ ꓪꓴ-ꓢ ꓟꓽ ꓐꓬ ꓟꓽ ꓛꓲ ꓡꓰˍ ꓟ ꓠꓬ ꓮ ꓡꓲ ꓗꓪ ꓥ꓾ ꓟꓸ ꓟꓲ ꓢꓴ ꓦꓲ ꓗꓪ ꓟꓲ ꓥꓳ꓾ ꓣꓳ ꓘꓴ ꓜꓲ ꓞꓳ ꓗꓪ ꓟꓲ ꓥꓳ꓾ ꓪꓴ-ꓢ ꓢꓲꓽ ꓫꓬ ꓕꓳ ꓗꓪ ꓐꓰˍ ꓟꓲ ꓥꓳ꓾ ꓣꓳ ꓵ ꓢꓲ ꓦ ꓗꓪ ꓢꓯꓼ ꓙꓳ ꓠꓹ ꓟ꓾ ꓪꓴ-ꓢ ꓚꓱꓹ ꓗꓪ ꓚ ꓗꓴꓸ ꓠꓹ ꓟ꓾ ꓦ ꓗꓪ ꓪꓴꓽ ꓡ ꓟꓳ ꓡ ꓠꓹ ꓟ꓾ ꓦ ꓗꓪ ꓜꓲ ꓟꓳ ꓡ ꓠꓹ ꓟ ꓕꓱ ꓟ ꓠꓬ ꓪꓴ-ꓢ ꓐꓯ ꓘꓶꓽ ꓮ ꓕꓯꓽ ꓟꓲ ꓵ ꓠ ꓗꓹ꓾ ꓮ ꓕꓯꓽ ꓟꓲ ꓜꓽ ꓠ ꓗꓹ ꓐꓯˍ ꓟ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥꓳ꓿ ꓮ ꓟꓶ ꓬꓲ ꓟꓶ ꓕꓲ ꓘꓶꓽ 1 ꓘꓳ ꓡꓱ ꓕꓳ 15 ꓕꓱ 58 ꓝꓲꓸ ꓗꓪ ꓠꓬ ꓢꓲ ꓒꓽ ꓠꓯꓸꓼ ꓗꓪ ꓟꓬꓱꓽ ꓮꓽ ꓟꓬꓹ ꓬꓰ ꓕꓱ ꓡꓱ ꓐꓯˍ ꓟ ꓠꓴ ꓪꓽ ꓢꓲ ꓒꓽ ꓠꓯꓸꓼ ꓗꓪ ꓬꓰ ꓔ ꓟ ꓟꓬꓱꓽ ꓕꓱ ꓟ ꓠꓬ ꓮ ꓡꓲ ꓐꓯ ꓮꓽ ꓔꓳ ꓟꓽ ꓗꓷ ꓡꓰ ꓕꓱ ꓡꓱ ꓐꓯ ꓢꓯꓼ ꓕꓳ ꓗꓪ꓿ ꓮ ꓡꓲ ꓠꓬꓲ ꓖꓳ ꓡꓱ ꓠꓬꓲ ꓥꓪ ꓠꓲꓹ ꓠꓴ ꓟ ꓬꓲꓼ ꓤ ꓠꓬꓲ ꓤ ꓬꓲꓼ ꓤ ꓠꓬꓲ ꓤ ꓐꓴ ꓠꓴ ꓪꓽ ꓠꓬ ꓟꓽ ꓶꓹ ꓡꓳ ꓡꓰ ꓝꓲ ꓝꓲ ꓕꓶꓻ ꓞꓹ ꓢꓲ ꓮ ꓕꓯˍ ꓟꓲ ꓢꓲ ꓒꓽ ꓟꓬꓱꓽ ꓮꓽ ꓟꓬꓹ ꓮꓽ ꓟꓬꓹ ꓬꓰ꓿ ꓮ ꓡꓲꓳ ꓐꓯ ꓠꓬ ꓢꓲ ꓒꓽ ꓠꓯꓸꓼ ꓗꓪ ꓠꓴ ꓪꓽ ꓢꓯꓼ ꓕꓴ ꓪꓴꓽ ꓧꓶˍ ꓟ ꓠꓬ ꓮꓽ ꓔꓳ ꓟꓽ ꓥ ꓟ ꓠꓴ ꓪꓽ ꓢꓷꓸˍ ꓡꓳ꓿ ꓫꓬꓹ ꓧꓪ ꓤ ꓐꓴ ꓠꓴ ꓟꓲ ꓠꓯ ꓗꓪ ꓠꓴ ꓪꓴ-ꓢ ꓟꓬꓱꓽ ꓬꓰˍ ꓟ ꓗꓪ ꓶꓼ ꓓꓳ ꓫꓱꓹ ꓓꓳ ꓟꓬꓱꓽ ꓬꓰˍ ꓟ ꓗꓪ ꓮ ꓡꓲ ꓗꓪ ꓥ ꓟꓲ ꓠꓴ ꓪꓽ ꓒꓴꓽ ꓟꓽ ꓟꓶˍ ꓡ ꓐꓯˍ ꓟꓲ ꓠꓴ ꓟꓽ ꓟꓶ ꓤˍ ꓡ ꓐꓯˍ ꓟꓲ ꓟꓽ ꓪ ꓤˍ ꓡ ꓐꓯˍ ꓟꓲ ꓔꓲ ꓞꓲꓼ ꓕꓲ ꓑ ꓟ ꓗꓪ ꓠꓴ ꓐꓱ ꓶ ꓥꓪ ꓐꓱ ꓶ ꓡꓯꓼ ꓫꓴ ꓓꓽ ꓟ ꓪꓴ-ꓢ ꓡꓰ ꓝꓲ ꓔ ꓡꓳ꓿ ꓬꓲꓼ ꓤ ꓠꓬꓲ ꓤ ꓐꓴ ꓠꓴ ꓟꓬꓱꓽ ꓬꓰ ꓗꓷ ꓟ ꓕꓲ ꓜꓲꓼ ꓕꓲ ꓜꓲꓼ ꓠꓬ ꓪꓴ-ꓢ ꓡꓳꓸ ꓟꓳ ꓟꓽ ꓡꓳꓸ ꓟꓳ꓾ ꓪꓴ-ꓢ ꓡꓳꓸ ꓟꓳˍ ꓡꓳ꓿ ꓬꓲ ꓧꓶꓸ ꓤ ꓬꓰˍ ꓥ ꓟꓲ ꓓꓽ ꓟꓳꓸ ꓬꓲ ꓓꓽ ꓟ ꓬꓰˍ ꓡ ꓐꓯˍ ꓟꓲ ꓪꓴ-ꓢ ꓮꓽ ꓙꓵ ꓡꓰ ꓡꓳꓸ ꓟꓳˍ ꓡꓳ꓿ ꓫꓬꓹ ꓧꓪ ꓤ ꓐꓴ ꓠꓬꓲꓸ ꓠꓬꓲ ꓘꓴ ꓜꓲ ꓞꓳ ꓗꓪ ꓐꓯ ꓡꓯ꓿ ꓣꓳ ꓔꓯ ꓢ-ꓡꓲ-ꓢꓲ ꓗꓳꓸ ꓟꓸ ꓢꓴ ꓬꓲ ꓝꓮꓲ꓾ ꓟꓴꓽ ꓖꓪ ꓧꓳꓽ ꓢꓴ ꓬꓲ ꓝꓮꓲ꓾ ꓛꓰ ꓐꓶ ꓛꓰꓹ ꓢꓴ ꓬꓲ ꓝꓮꓲ꓾ ꓟꓴꓽ ꓖꓪ ꓖꓪ ꓢꓴ ꓬꓲ ꓝꓮꓲ꓾ ꓣꓳ ꓔꓯ ꓟꓬꓱꓽ ꓟꓬꓱꓽ ꓘꓶꓽ ꓟꓶ ꓔ ꓟ ꓔꓯ ꓣꓳ ꓠꓬ ꓒꓲꓽ ꓢꓲ ꓠꓬꓲ ꓢꓯꓼ ꓕꓴ ꓙꓰ ꓡꓯ꓿ ꓫꓬꓹ ꓧꓪ ꓤ ꓐꓴ ꓠꓴ ꓥꓪ ꓬꓰ ꓔ ꓟ ꓬꓲ ꓖꓳ ꓟꓽ ꓗꓷ ꓡꓰ꓿ ꓕꓲ ꓠꓬꓲ ꓢꓲ ꓒꓽ ꓔꓯ ꓟꓳꓻˍ ꓟ ꓦꓬꓼ ꓠꓬꓲ ꓗꓪ ꓠꓬ ꓠꓴ ꓬꓰ ꓔ ꓟ ꓐꓰ ꓥꓪ ꓬꓰ ꓔ ꓟ ꓮꓽ ꓚꓵ ꓡꓰ ꓐꓹ ꓐ ꓪꓴ-ꓢ ꓡꓰ ꓡꓯꓼ ꓫꓴ ꓣꓳ ꓔꓯ ꓬꓲ ꓘꓴꓸ ꓓꓽ ꓟ ꓖꓶ ꓡ ꓥꓳ꓿ ꓥꓪ ꓤ ꓡꓲꓳ꓾ ꓥꓪ ꓤ ꓢꓺꓳ꓾ ꓠꓴ ꓡꓰ ꓬꓰ ꓔ ꓟ ꓕꓱ ꓖꓳ ꓕꓯ ꓠꓬ ꓣꓳ ꓚꓲ ꓛꓬ ꓮ ꓡꓲ ꓗꓷ ꓡꓰ ꓥꓳ ꓪ꓿ ꓗꓹ ꓛꓲ ꓠꓲꓹ ꓒꓴ ꓢ ꓟ ꓐꓯ ꓖꓴ ꓟꓽ ꓓ꓿ ꓫꓬꓹ ꓧꓪ ꓤ ꓐꓴ ꓖꓳ ꓟ ꓑꓳꓸ ꓓꓴ ꓢꓲ ꓬꓰ ꓕꓳ ꓗꓪ ꓣꓳ ꓬꓰ ꓠ ꓔ ꓟ ꓟꓬꓱꓽ ꓮꓽ ꓟꓬꓹ ꓙꓳˍ ꓐꓯ ꓖꓴ ꓐꓯ ꓠꓬ ꓐꓯ ꓖꓴ ꓟꓽ ꓓ꓿ ꓮ ꓠꓬꓲ ꓠꓬꓲꓸ ꓠꓬꓲ ꓣꓳ ꓬꓰ ꓐ ꓡ ꓟ ꓐꓰ ꓢꓯꓼ ꓕꓴ ꓐ ꓡ ꓟ ꓬꓲ ꓝꓲꓸ ꓠꓬ ꓮ ꓟꓶ ꓥꓳ꓿ ꓫꓬꓹ ꓧꓪ ꓤ ꓐꓴ ꓖꓯ ꓡꓯꓼ ꓚꓳ ꓫꓵꓻ ꓗꓪ ꓣꓳ ꓡꓳꓸ ꓠꓬꓲˍ ꓕꓯ ꓢꓴ ꓓꓴ ꓙꓳꓽ ꓓꓴ ꓐꓳ ꓢꓶꓽ ꓓꓽ ꓟ ꓥ ꓢꓰꓼ ꓡꓯꓽ ꓘꓳ ꓑꓳ ꓡꓯꓽ ꓘꓳˍ ꓟ ꓣꓳ ꓮꓽ ꓙꓵ ꓫꓵꓽ ꓓꓴ ꓗꓪ ꓑ ꓙꓽˍ ꓥꓳ꓿ ꓖꓳ ꓡꓱ ꓥ ꓟꓲ ꓠꓬꓲꓸ ꓠꓬꓲ ꓣꓳ ꓢꓲ ꓡꓲ ꓐꓰ ꓔꓬ ꓢꓲ ꓪꓴ-ꓢ ꓐꓰ ꓙꓻ ꓡꓯꓽ ꓘꓳˍ ꓟ꓾ ꓪꓴ-ꓢ ꓔꓯ ꓪꓴꓸ ꓓꓴ ꓕꓱˍ ꓟ꓾ ꓪꓴ-ꓢ ꓐꓰ ꓙꓻ ꓡꓯꓽ ꓘꓳˍ ꓟ꓾ ꓪꓴ-ꓢ ꓟꓸ ꓟꓲ ꓠ ꓠꓹ ꓟ꓾ ꓪꓴ-ꓢ ꓟꓲꓽ ꓗꓪ ꓢꓯꓼ ꓕꓴ ꓐ ꓡ ꓟ꓾ ꓣꓳ ꓔꓯ ꓪꓴ-ꓢ ꓡꓰ ꓢꓲ ꓡꓲ ꓟ ꓕꓱ ꓡꓱ ꓖꓶˍ ꓟ ꓕꓱ ꓟ ꓠꓽ ꓪꓴ-ꓢ ꓗꓪ ꓐꓰ ꓥ꓿ ꓫꓬꓹ ꓧꓪ ꓤ ꓣꓳ ꓗꓪ ꓐꓰ ꓟꓽ ꓥ꓿ ꓖꓳ ꓡꓱ ꓡ ꓐꓯˍ ꓟꓲ ꓠꓬꓲꓸ ꓠꓬꓲ ꓢꓴ ꓓꓴ ꓙꓳꓽ ꓓꓴ ꓮ ꓟꓬ ꓛꓲ ꓙꓳˍ ꓡ ꓐꓯˍ ꓟꓲ ꓫꓬꓹ ꓧꓪ ꓤ ꓐꓴ ꓣꓳ ꓔꓯ ꓧꓪ ꓧꓪ ꓠꓲꓹ ꓟ ꓠꓬ ꓓꓴꓽ ꓙꓽ ꓫꓸ ꓥꓳ ꓞꓲ ꓫꓸ ꓥꓳ꓿ ꓖꓳ ꓡꓱ ꓥ ꓟꓲ ꓪꓴ-ꓢ ꓣꓳ ꓐꓰ ꓔꓬ ꓡꓳ꓿ ꓲ-ꓟ-ꓠꓴ-ꓡꓲ ꓣꓳ ꓐꓰ ꓔꓬ ꓡꓳ꓿ ꓣꓳ ꓔꓯ ꓠꓲꓹ ꓗꓳꓸ ꓖꓶ ꓢꓴ꓾ ꓣꓳ ꓔꓯ ꓔ ꓙ ꓬꓰ ꓙ ꓢꓴ꓾ ꓣꓳ ꓔꓯ ꓛꓲ ꓖꓶ ꓢꓴ꓾ ꓣꓳ ꓪꓴ-ꓢ ꓔꓬ ꓟ ꓑꓶꓸ ꓓꓴ ꓣꓳ ꓮꓽ ꓟ ꓔꓯ ꓪꓽ ꓘꓴ ꓪ꓿ ꓪꓴ-ꓢ ꓔꓯ ꓪꓽ ꓘꓴ ꓡꓯ꓿ ꓠꓴ ꓠꓲꓹ ꓟ ꓥꓪ ꓠꓲꓹ ꓟ ꓮꓽ ꓚꓵ ꓡꓰ ꓢꓲ ꓡꓲ ꓗꓷ ꓡꓰˍ ꓥꓳ꓿ ꓟꓽ ꓓ ꓟ ꓠꓬ ꓠꓴ ꓠꓲꓹ ꓟ ꓗꓪ ꓟꓳꓸ ꓔ ꓠꓹ ꓟ꓾ ꓠꓲꓹ ꓟ ꓗꓪ ꓓꓴꓽ ꓙꓽ ꓠ ꓔ ꓟ꓾ ꓥꓪ ꓢꓯꓸ ꓔꓬ ꓟ ꓗꓪ ꓥꓪ ꓡꓰ ꓬꓰ ꓠ ꓗꓹ꓾ ꓥꓪ ꓡꓰ ꓢꓯꓼ ꓕꓴ ꓪ ꓐꓯ ꓟ ꓕꓱ ꓟ ꓠꓯꓸ ꓣꓳ ꓬꓲ ꓓꓽ ꓟ ꓓꓴꓽ ꓙꓽ ꓠꓬꓲ ꓡꓯ꓾ ꓓꓴꓽ ꓙꓽ ꓖꓪꓽ ꓠꓬꓲ ꓡꓯ꓾ ꓓꓴꓽ ꓙꓽ ꓢꓪꓸ ꓠꓬꓲ ꓡꓯ꓿ ꓣꓳ ꓢꓯꓸ ꓔꓬ ꓟ ꓕꓲ ꓝꓲꓸ ꓗꓪ ꓐꓰ ꓡꓰ ꓬꓰ ꓐ ꓡ ꓡꓳ꓿ ꓢꓯꓼ ꓕꓴ ꓐ ꓡ ꓡꓳ꓿ ꓣꓳ ꓧꓪ ꓗꓳ ꓡꓱ ꓡꓳꓹ ꓠꓬ ꓢꓯꓼ ꓕꓴ ꓐ ꓡ꓿ ꓫꓬꓹ ꓧꓪ ꓤ ꓐꓴ ꓢꓯꓼ ꓕꓴ ꓟꓽ ꓐ ꓡ꓿ ꓬꓲ ꓖꓴ ꓗꓪ ꓓꓳ ꓞꓹ ꓔꓯ ꓢꓯꓼ ꓕꓴ ꓐ ꓡ꓿ ꓢꓯꓼ ꓕꓴ ꓟꓽ ꓐ ꓡ꓿ ꓠꓴ ꓔꓯ ꓥꓪ ꓔꓯ ꓢꓯꓸ ꓔꓬ ꓝꓲˍ ꓟ ꓣꓳ ꓐꓹ ꓐ ꓪꓴ-ꓢ ꓥꓳ꓿ ꓐꓹ ꓐ ꓪꓴ-ꓢ ꓗꓪ ꓐꓰ ꓣꓳ ꓢꓯꓸ ꓔꓬ꓿ ꓮꓽ ꓢꓳ ꓕꓲ ꓗꓪ ꓞꓳ ꓡꓱ ꓪꓴ ꓫꓱꓸ ꓖꓶˍ ꓟ ꓟꓴꓽ ꓖꓪ ꓤ ꓗꓪ ꓥ ꓟꓲ ꓣꓳ ꓟꓽ ꓐ ꓡ ꓟꓽ ꓐ ꓡ꓾ ꓪꓴ-ꓢ ꓐ ꓡ꓿ ꓥꓪ ꓢꓯꓸ ꓔꓬ ꓟꓽ ꓐ ꓡ꓾ ꓮꓽ ꓟ ꓢꓯꓸ ꓔꓬ ꓐ ꓡ꓿ ꓢꓲ ꓒꓽ ꓠꓯꓸꓼ ꓗꓪ ꓥꓪ ꓢꓯꓸ ꓔꓬ ꓐ ꓡ ꓡꓳ꓿ ꓣꓳ ꓢꓯꓸ ꓔꓬ ꓟ ꓗꓪ ꓣꓳ ꓢꓯꓼ ꓕꓴ ꓙꓲꓽ ꓙꓳˍ ꓟ ꓟꓬꓱꓽ ꓔꓯ ꓓꓵꓽ ꓙꓽ ꓢꓲ ꓠꓬꓲ ꓣꓳ ꓢꓯꓼ ꓕꓴ ꓙꓰ ꓡꓯ꓿ ꓣꓳ ꓢꓯꓼ ꓕꓴ ꓔ ꓟ ꓮꓽ ꓙꓵ ꓠꓬ ꓬꓲ ꓖꓳꓼ ꓟꓽ ꓗꓷ ꓡꓰ꓿ ꓕꓲ ꓠꓬꓲ ꓠꓬ ꓪꓴ-ꓢ ꓡꓰ ꓣꓳ ꓔꓯ ꓡꓯꓼ ꓫꓴ ꓓꓽ ꓟ ꓖꓶ ꓡ ꓥꓳ ꓐꓰ ꓠꓬꓲꓸ ꓠꓬꓲ ꓢꓯꓼ ꓕꓴ ꓠꓯꓹ ꓟ ꓟꓸ ꓟꓲ ꓗꓪ ꓐꓰ ꓕꓲ ꓖ ꓕꓲ ꓘꓶꓽ ꓕꓱ ꓡꓰ ꓢꓯꓼ ꓖꓶ ꓪꓽ ꓖꓶ ꓡꓯꓽ ꓘꓳ ꓗꓷ ꓟ ꓥꓳ꓿ ꓑ ꓙꓽ ꓢꓴ ꓮꓽ ꓙꓵ ꓟ ꓔꓯ ꓢꓲ ꓗꓪ ꓪꓴ-ꓢ ꓡꓰ ꓮꓽ ꓘꓶꓸ ꓙꓲˍ ꓟ ꓶꓻ ꓥꓳ ꓓꓽ ꓟ ꓙꓱꓽ ꓖꓶ ꓡ ꓝꓲ꓿ ꓮ ꓟꓯꓸ꓿